ꓠꓬꓲꓸ ꓟꓲ ꓟꓳꓼ ꓡꓳ ꓝꓲꓸ ꓕꓱ ꓟ ꓠꓯꓸꓼ ꓗꓪ ꓕꓲ ꓠꓲꓹ ꓕꓲ ꓪꓺꓼ ꓓꓵꓽ ꓙꓽ ꓖꓪꓽ ꓠꓬꓲ ꓠꓲꓹ ꓫꓸ ꓟ ꓠꓬ ꓕꓱ ꓡꓱ ꓟꓸ ꓟꓲꓽ ꓪꓴꓸ ꓓꓵ ꓟ ꓠꓽ ꓠꓲ ꓓꓵꓽ ꓙꓽ ꓖꓪꓽ ꓧꓶꓽ ꓠꓬꓲ ꓐꓯˍ ꓟ ꓟꓸ ꓟꓲꓽ ꓪꓴꓸ ꓓꓵ ꓕꓲ ꓟ ꓗꓷ ꓢꓲ ꓠꓲ ꓢꓪꓸ ꓦ ꓥ꓿ ꓬꓲ ꓜꓶꓻ ꓐꓰ ꓚꓬꓹ ꓠꓬꓲ ꓐꓯˍ ꓟ ꓬꓲ ꓟꓸ ꓟꓲꓽ ꓥꓳ ꓥ꓿ ꓓꓵꓽ ꓙꓽ ꓓꓵꓽ ꓙꓽ ꓚꓬꓹ ꓠꓬꓲ ꓡꓽ ꓢꓲ ꓡꓽ ꓢꓲ ꓚꓬꓹ ꓠꓬꓲ ꓓꓯ ꓢꓲ ꓓꓯ ꓢꓲ ꓚꓬꓹ ꓠꓬꓲ ꓐꓯˍ ꓟ ꓟꓸ ꓟꓲꓽ ꓪꓴꓸ ꓓꓵ ꓠꓬ ꓕꓱ ꓡꓱ ꓗꓷ ꓔ ꓢꓲ ꓠꓲ ꓠꓬꓲꓸ ꓟꓲ ꓬ-ꓗꓴ ꓕꓳ ꓶ 1 ꓕꓱ 19 ꓝꓲꓸ ꓗꓪ ꓡꓳꓸ ꓠꓬ ꓕꓯ ꓕꓱ ꓡꓱ ꓡꓳꓸ ꓟꓴ ꓓꓻˍ ꓥ꓿ ꓠ ꓠꓹ ꓟ ꓗꓪ ꓠꓲꓹ ꓞ ꓢꓲ ꓫꓸ ꓕꓱˍ ꓟ ꓗꓪ ꓠꓲꓹ ꓡꓯꓼ ꓢꓲ ꓠꓬꓲ ꓠꓲꓹ ꓟ ꓦꓶꓽˍ ꓟ ꓗꓪˍ ꓟꓲ ꓠꓲꓹ ꓡꓯꓼ ꓢꓴ ꓬꓰ ꓐꓯˍ ꓟ ꓠꓲꓹ ꓡꓯꓼ ꓐꓯˍ ꓟ ꓠꓬ ꓡꓯꓼ ꓓꓰꓽ ꓢꓴ ꓐꓶꓽ ꓠꓶˍ ꓡꓰ ꓐꓰ ꓡꓯꓼ ꓓꓰꓽ ꓢꓴ ꓬꓰ ꓐꓯˍ ꓟ ꓬꓲ ꓟꓸ ꓟꓲꓽ ꓥ ꓪ꓿ ꓮꓸ ꓫꓵ ꓔꓯ ꓢꓲ ꓟ ꓥ ꓐꓯ ꓕꓯ ꓟꓽ ꓙꓲˍ ꓟ ꓔꓯ ꓢꓲ ꓟ ꓠꓬ ꓡꓯꓼ ꓓꓰꓽ ꓢꓴ ꓬꓰ ꓐꓱ ꓬꓲ ꓠꓯ ꓙꓲˍ ꓟ ꓔꓯ ꓢꓲ ꓠꓬ ꓙꓱ ꓦꓲˍ ꓡꓰ ꓐꓰ ꓕꓶꓻ ꓐꓯ ꓓꓴ ꓟ ꓕꓱ ꓡꓱ ꓐꓯ ꓠꓲꓹ ꓫꓵ ꓫꓵ ꓬꓲ ꓟꓸ ꓟꓲꓽ ꓥ ꓪ꓿ ꓠ ꓠꓹ ꓟ ꓗꓪ ꓠꓬ ꓠꓲꓹ ꓞ ꓫꓸ ꓕꓱˍ ꓟ ꓗꓪ ꓠꓬ ꓮ ꓜ ꓬꓰ ꓐꓰ ꓣꓳ ꓔꓯ ꓕꓱ ꓡꓱ ꓐꓯ ꓖꓶ ꓡ꓿ ꓮ ꓠꓱ ꓝꓲ ꓓꓴ ꓕꓳ ꓶ 17 ꓕꓱ 11 ꓝꓲꓸ ꓗꓪ ꓡꓳꓸ ꓠꓬ ꓕꓯ ꓐꓲ-ꓡꓲ-ꓬ ꓘꓴ ꓜꓲ ꓞꓳ ꓗꓪ ꓟ ꓟꓸ ꓟꓲ ꓕꓱ ꓡꓱ ꓙꓳ ꓐꓷ ꓥ꓿ ꓐꓲ-ꓡꓲ-ꓬ ꓘꓴ ꓜꓲ ꓞꓳ ꓗꓪ ꓐꓯ ꓕꓯ ꓠꓬ ꓦꓬꓼ ꓠꓬꓲ ꓖꓳ ꓟ ꓗꓪ ꓟꓸ ꓢꓴ ꓟꓬꓹ ꓙꓳˍ ꓥ꓿ ꓕꓲ-ꓟꓳ-ꓕꓲ-ꓪꓴ ꓐꓴ꓾ ꓐ-ꓠ-ꓐ ꓐꓴ꓾ ꓫꓵꓻ-ꓡ ꓐꓴ꓾ ꓒꓳ-ꓡꓳ ꓐꓴ꓾ ꓬ-ꓑꓳ-ꓡꓳ ꓐꓴ ꓮꓽ ꓟꓬꓹ ꓛꓲ ꓪꓴ-ꓢ ꓶꓼ ꓓꓳ ꓫꓱꓹ ꓓꓳ ꓟꓲꓽ ꓗꓪ ꓜꓲꓻ ꓘꓴꓻ ꓡꓰ ꓔ ꓢꓴ ꓕꓲ ꓜꓴꓻ ꓟ ꓒꓲ-ꓕꓱ ꓬꓰ-ꓢꓴ ꓛꓳꓽ ꓒꓯꓹ 12 ꓣꓳ ꓕꓲ ꓜꓴꓻ ꓟ ꓒꓵꓹ ꓓꓳˍ ꓪ꓿ ꓖꓳ ꓡꓱ ꓥ ꓟꓲ ꓐꓲ-ꓡꓲ-ꓬ ꓢꓴ ꓠꓽ ꓮ ꓡꓲ ꓔ ꓙꓰ ꓐꓯ ꓬꓲ ꓖꓳ ꓡꓱ ꓠ ꓠꓹ ꓠꓬꓲ ꓟꓲꓹ ꓠꓬꓲ ꓤꓯꓻ ꓠꓬꓲ ꓔꓯ ꓠꓬꓲ ꓪꓴ-ꓢ ꓕꓳ ꓶ ꓗꓪ ꓜꓳꓽ ꓟꓽ ꓜꓳ ꓙ ꓠꓬꓲ ꓢꓪꓸ ꓠꓬꓲ ꓢꓲ ꓠꓬꓲ ꓕꓶꓻ ꓕꓶˍ ꓡꓰ ꓬꓲ ꓪꓽ ꓠꓲ ꓣꓴ ꓔ ꓓꓴ ꓟ ꓙ ꓟꓽ ꓡꓲ ꓩꓴ ꓡ꓿ ꓖꓳ ꓡꓱ ꓥ ꓟꓲ ꓦ ꓐꓯˍ ꓟ ꓔꓯ ꓟꓽ ꓘꓳ ꓣꓴ꓿ ꓬꓲ ꓜꓲ ꓐꓰ ꓟꓲꓹ ꓠꓬꓲ ꓜꓻ ꓠꓬꓲ ꓖꓳ ꓡꓱ ꓕꓯꓽ ꓢꓲ ꓘꓳ ꓣꓴˍ ꓥ ꓐꓰ ꓢꓲꓽ ꓫꓬ ꓕꓳ ꓶ ꓗꓪ ꓐꓳ ꓔ꓿ ꓠꓬꓲꓸ ꓟꓲ ꓣꓳꓽ ꓥ ꓟꓲ ꓓꓵꓽ ꓙꓽ ꓖꓪꓽ ꓠꓬꓲ ꓐꓯˍ ꓟ ꓠꓬ ꓮ ꓟꓶ ꓘꓳ ꓫꓵꓽ ꓬꓲ ꓪꓴꓸ ꓕꓲ ꓠꓽ ꓗꓪ ꓛꓲ ꓡ ꓕꓯ ꓟꓲꓽ ꓕꓯꓽ ꓢꓲ ꓗꓪ ꓣꓳꓽ ꓔꓯ ꓮꓸ ꓫꓵ ꓟꓸ ꓮꓸ ꓫꓵ ꓟꓸ ꓟꓲ ꓑ ꓙꓽ ꓡ ꓥ ꓟꓲ꓾ ꓮꓸ ꓫꓵ ꓓꓳꓽ ꓑ ꓙꓽ ꓡ ꓥ ꓟꓲ꓾ ꓮ ꓡꓲ ꓫꓵꓽ ꓔꓳꓹ ꓜꓳꓽ ꓡ ꓗꓹ ꓥ ꓟꓲ꓾ ꓮ ꓟꓶ ꓠꓬꓲꓸ ꓟꓲ ꓣꓳꓽ ꓕꓱ ꓗꓪ ꓔꓬ ꓥ ꓟꓲ꓾ ꓟ-ꓡꓯ-ꓢꓲ-ꓬ ꓖꓰ ꓠ ꓔ ꓢꓴˍ ꓟꓲ ꓙꓳ꓾ ꓩꓴꓽ ꓒꓴ ꓟꓵˍ ꓖꓰ ꓠ ꓔ ꓢꓴˍ ꓟꓲ ꓙꓳ꓾ ꓖ ꓡ ꓟꓵꓽ ꓗꓪ ꓚ꓾ ꓮꓸ ꓫꓵ ꓗꓪ ꓚ ꓥ ꓠꓬ ꓶꓻ ꓡꓯꓼ ꓬꓰ ꓠ ꓔ ꓟ ꓮꓳ-ꓢꓲ-ꓡꓲ-ꓬ ꓗꓪ ꓙꓰ ꓠ ꓔ ꓢꓴ ꓮ ꓡꓲ ꓠꓹ ꓡꓰ ꓣꓳ ꓕꓱ ꓡꓱ ꓠꓬꓹ ꓖꓶ ꓐꓯ ꓠ ꓐꓯ ꓟꓽ ꓠ ꓥ ꓥ ꓟꓶ ꓥ ꓬꓲꓼ ꓟꓬ ꓡꓰ ꓟꓽ ꓘꓳ ꓫꓵꓽ ꓗꓪ ꓙ ꓖꓶ ꓙꓰ ꓗꓴꓸ ꓥ꓿ ꓮꓸ ꓫꓵ ꓗꓷ ꓡꓰ ꓥ ꓟꓲ ꓮ ꓗꓪ ꓛꓲˍ ꓥ ꓟꓲ ꓓꓵꓽ ꓙꓽ ꓖꓪꓽ ꓠꓬꓲ ꓠꓹ ꓟ ꓠꓬ ꓕꓽ ꓟꓲ ꓡꓰ ꓠꓹ ꓟ ꓣꓳ ꓘꓪ ꓛꓲ ꓠ ꓔ꓿ ꓣꓳ ꓠꓯꓹ ꓕꓲ ꓚꓱꓹ ꓗꓪ ꓓꓵꓽ ꓙꓽ ꓢꓲ ꓮ ꓟꓶ ꓪꓽ ꓟꓴ ꓒꓴ ꓧꓪ ꓠꓹ ꓟ ꓐꓱ ꓶ ꓖꓳ ꓗꓪ ꓙꓰ ꓓꓴ ꓥ ꓠꓬꓲ ꓗꓪ ꓙꓰ ꓓꓴ ꓥ ꓐꓯ ꓠꓴ ꓓꓵꓽ ꓙꓽ ꓟ ꓙꓳꓽ ꓟꓶ ꓠꓯ꓿ ꓖꓳ ꓡꓱ ꓥ ꓟꓲ ꓬꓲ ꓝꓲ ꓐꓰ ꓡꓽ ꓢꓲ ꓡꓽ ꓠꓬꓲ ꓓꓵꓽ ꓙꓽ ꓠꓬꓲ ꓙꓰ ꓢꓲ ꓙꓰ ꓠꓬꓲ ꓓꓵꓽ ꓙꓽ ꓠꓬꓲ ꓠꓹ ꓟ ꓟꓲ ꓪꓴꓸ ꓟꓽ ꓪꓴ-ꓢ ꓠꓲꓹ ꓡꓶꓽ ꓥ ꓐꓯ ꓢꓲ ꓖꓪꓽ ꓙꓱ ꓢꓯꓼ ꓖꓶ ꓠꓲꓹ ꓫꓵ ꓥ꓿ ꓓꓵꓽ ꓙꓽ ꓖꓪꓽ ꓧꓶꓽ ꓗꓷ ꓢꓴ ꓔꓯ ꓡꓳꓸ ꓠꓬꓹ ꓕꓯ ꓓ-ꓪꓵ ꓔꓯ ꓡꓳꓸ ꓟꓴ ꓓ꓿ 1 ꓢ-ꓟꓴ-ꓬꓲ ꯊꓳ ꓶ 24 ꓕꓱ 6 ꓝꓲ 12 ꓝꓲ ꓗꓪ ꓡꓳꓸ ꓠꓬꓹ ꓕꓯ 1 ꓢ-ꓟꓴ-ꓬꓲ 24 ꓕꓱ 6 ꓝꓲ ꓗꓪ ꓐꓰ 12 ꓝꓲ ꓗꓪ ꓛꓲ ꓦꓬꓼ ꓓ-ꓪꓵ ꓦꓬꓼ ꓠꓬꓲ ꓕꓱ ꓟ ꓠꓯꓸꓼ ꓗꓪ ꓠꓬ ꓮꓸ ꓓꓲꓽ ꓫꓸ ꓙꓵ ꓥ꓿ ꓢꓳ-ꓡꓳ ꓕꓲ ꓟ ꓪ ꓔꓲ ꓒꓬꓱꓼ ꓡ ꓗꓸ ꓠꓯꓸ ꓬꓲ ꓠꓯꓸꓼ ꓗꓪ ꓚꓲ ꓐꓶ ꓛꓰꓹ ꓖꓶ ꓡꓰ ꓟꓽ ꓥ ꓠꓲ ꓘꓰꓹ ꓓꓴ ꓟ ꓡꓰ ꓡꓯꓼ ꓟ ꓕꓱ ꓮꓸ ꓘꓴꓽ ꓢꓲꓹ ꓘꓴꓽ ꓮꓽ ꓙꓵ ꓗꓪ ꓘꓰꓻ ꓠ ꓗꓷ ꓡꓰ ꓪ꓿ ꓖꓳ ꓡꓱ ꓗꓷ ꓡꓰ ꓟ ꓦꓬꓼ ꓠꓬꓲ ꓠꓯꓸꓼ ꓗꓪ ꓘꓰꓻ ꓠꓲ ꓗꓪ ꓔꓷꓹ ꓠꓬꓲ ꓟꓽ ꓟꓶ ꓢꓲ ꓮꓸ ꓟ ꓮꓸ ꓚꓱꓹ ꓤ ꓗꓪ ꓮ ꓟꓶ ꓐꓯ ꓘꓶ ꓥꓳ ꓐꓯ ꓠꓬ ꓪꓴꓻ ꓐꓬꓱꓽ ꓘꓵꓽ ꓡꓰ ꓕꓼ ꓤ ꓕꓽ ꓪꓴꓸ ꓗꓪ ꓐꓬꓱꓽ ꓡꓱ ꓐꓯ ꓠꓲ ꓕꓱ ꓡꓱ ꓟꓳꓼ ꓟꓳꓼ ꓢꓲ ꓫꓳ ꓠꓬꓹ ꓟ ꓗꓪ ꓠꓽ ꓠꓲ ꓢꓳ-ꓡꓳ ꓟ ꓔꓯ ꓪꓴꓸ ꓗꓪ ꓠꓱ ꓫꓱ ꓙꓰ ꓡ ꓪꓳ ꓙꓳ꓿ ꓮ ꓕꓯ ꓬꓲ ꓟꓯꓼ ꓤ ꓠꓲ ꓐꓯ ꓟ ꓠꓬ ꓕꓲ ꓕꓳ ꓟ ꓠꓯ ꓪꓴ-ꓢ ꓠꓽ ꓠꓴ ꓔꓯ ꓬꓰ ꓙ ꓐꓴ ꓪ ꓔꓲ ꓓ-ꓪꓵ ꓖꓳ ꓡꓱ ꓠꓬꓲ ꓠꓴ ꓠꓯ ꓕꓲ ꓑꓹ ꓥꓳ꓿ ꓬꓲ ꓢꓯꓼ ꓟꓬ ꓟ ꓠꓴ ꓪꓴ-ꓢ ꓠꓴ ꓔꓯ ꓡꓯꓼ ꓙꓱ ꓡꓳ ꓕꓱ ꓡꓱ ꓐꓯ ꓪ꓿ ꓮ ꓕꓽ ꓓ-ꓪꓵ ꓠꓬ ꓓꓵꓽ ꓙ ꓖꓪꓽ ꓠꓬꓲ ꓢꓲꓽ ꓥ꓿ ꓮꓸ ꓫꓵ ꓥꓳ ꓥ꓿ ꓠꓬꓲ ꓟꓲ ꓢꓳ-ꓡꓳ ꓓꓰ ꓗꓪ ꓢ ꓢꓹ ꓢꓰꓼ ꓡꓰ ꓖꓼ ꓕꓲ ꓗꓪ ꓑꓲ ꓩꓴ ꓡ ꓓꓴ ꓟ ꓮ ꓡꓲ ꓬꓰ ꓓꓴ ꓥ꓿ ꓓꓵꓽ ꓙ ꓓꓵꓽ ꓙ ꓠꓬꓲ ꓥꓳ ꓐꓯ ꓠꓬ ꓪꓴ-ꓢ ꓡꓯꓼ ꓟꓲꓽ ꓕꓲ ꓫꓵꓽ ꓥ꓿ ꓢ-ꓟꓴ-ꓬꓲ ꓗꓪ ꓐꓰ ꓟꓲ ꓞꓶꓻ ꓟꓲ ꓔ ꓢꓲ ꓬꓲ-ꓢꓷ-ꓡꓰ ꓪ ꓔꓲ ꓬꓲ ꓪꓴꓸ ꓕꓲ ꓣꓳ ꓟ ꓐꓲ-ꓠꓬ-ꓟꓲ ꓪꓳꓼ ꓗꓪ ꓣꓳ ꓢꓲ ꓓꓳ ꓡ ꓢꓴ ꓟꓬꓱ ꓓꓳꓽ ꓙꓳ ꓢꓴ ꓢꓳ ꓓꓯꓽ ꓢ ꓡꓰ ꓕꓲ ꓛꓬ ꓟꓴ ꓫꓵꓽ ꓞꓳ ꓤ ꓕꓲ ꓣꓳ ꓪꓽ ꓠꓬꓲ ꓒ ꓕꓲ ꓣꓳ ꓥ꓿ ꓮ ꓠꓽ ꓪꓴ-ꓢ ꓡꓰ ꓠꓲꓹ ꓕꓱ ꓡꓱ ꓢꓲ ꓚꓰꓸ ꓔꓳ ꓫꓵꓽ ꓞꓳ ꓤ ꓔꓯ ꓥ ꓠꓲ ꓗꓹ ꓔꓲ ꓠꓲ ꓗꓹ ꓢꓰꓼ ꓐꓯ ꓪꓴ-ꓢ ꓡꓯꓼ ꓟꓲꓽ ꓟ ꓔꓯ ꓒꓬꓽ ꓔ ꓪ ꓡꓰ ꓔ ꓥ꓿ ꓬꓲ ꓢꓰꓼ ꓖꓶ ꓪꓴ-ꓢ ꓢꓰꓼ ꓝꓲ ꓔꓬ ꓖꓶ ꓪꓴ-ꓢ ꓔꓬ ꓝꓲ ꓥꓪ ꓠꓽ ꓪꓴ-ꓢ ꓟꓲꓽ ꓐꓲꓽ ꓧꓶꓽ ꓟ ꓔꓯ ꓠꓲ ꓣꓱꓽ ꓢꓲ ꓥꓪ ꓟꓽ ꓬꓰꓳ꓿ ꓥ ꓝꓲ ꓮ ꓡꓲ ꓥ ꓥ ꓝꓲ ꓐꓯ ꓢꓲ ꓠꓲ ꓢꓳ-ꓡꓳ ꓠꓯ ꓓꓵꓽ ꓙ ꓖꓪꓽ ꓠꓬꓲ ꓓꓳ ꓡꓰ ꓕꓯꓽ ꓢꓲ ꓠꓲ ꓬꓲ ꓛꓲ ꓡꓯꓼ ꓟꓶ ꓟ ꓬꓲ ꓐꓵ ꓞꓶꓽ ꓟꓶꓽ ꓟ ꓮ ꓠꓽ ꓬꓲ ꓛꓲ ꓡꓯꓼ ꓟꓶ ꓟ ꓖꓶ ꓮꓽ ꓫꓵ ꓫꓵ ꓔ ꓫꓵꓽ ꓘꓪ ꓥ꓿ ꓖꓳ ꓟ ꓓꓶ ꓔꓯꓹ ꓡ ꓓꓶ ꓩꓴ ꓗꓪ ꓙꓳ꓿ ꓖꓳ ꓡꓱ ꓢꓲ ꓠꓬ ꓪꓽ ꓜꓱꓹ ꓚꓬ ꓛꓲ ꓕꓽ ꓢꓲ ꓠꓲ ꓐꓴ ꓞꓶꓽ ꓪ ꓫꓬꓼ ꓡꓳ ꓛꓲꓽ ꓟ ꓖꓶ ꓢꓲ ꓠꓲ ꓠꓴ ꓪꓽ ꓪ ꓔꓲ ꓐꓴ ꓞꓶꓽ ꓪ ꓡꓳꓸ ꓠꓬ ꓐꓯ ꓕꓯ ꓠꓬ ꓮ ꓪ ꓗꓪ ꓘꓶꓻ ꓘꓶꓻ ꓡꓶꓽ ꓓꓴ ꓓꓽ ꓟ ꓥ ꓪ꓿ ꓓ-ꓪꓵ ꓠꓽ ꓠꓲ ꓪꓴꓸ ꓡꓰ ꓓꓵꓽ ꓙ ꓖꓪꓽ ꓠꓬꓲ ꓟ ꓪꓴꓸ ꓡꓰ ꓙꓳˍ ꓟ ꓔꓯ 1 ꓢ-ꓟꓴ-ꓬꓲ ꓕꓳ ꓶ 26 ꓕꓱ 9 ꓝꓲꓸ 12 ꓝꓲꓸ ꓗꓪ ꓥ ꓟꓲ ꓖꓳ ꓡꓱ ꓔꓲ ꓙꓳˍ ꓐꓷ꓿ ꓬꓲ ꓢꓳ-ꓡꓳ ꓟꓯꓼ ꓒꓱ ꓗꓪ ꓬꓲ ꓚꓳ ꓑꓸ ꓕꓲ ꓣꓳ ꓧꓳꓽ ꓢꓲ ꓙꓰ ꓕꓯ ꓮꓽ ꓙꓵ ꓢꓴ ꓟꓶ ꓡꓰ ꓖꓳ ꓪ꓿ ꓖꓳ ꓡꓱ ꓥ ꓟꓲ ꓢꓳ-ꓡꓳ ꓪꓴꓸ ꓓꓵ ꓗꓪ ꓠꓬ ꓐꓽ ꓥꓶ ꓟ ꓙꓵꓽ ꓞꓳꓹ ꓦ ꓮꓸ ꓙꓬ ꓓꓳ ꓕꓴꓽ ꓪ ꓡꓰ ꓗꓪ ꓛꓬ ꓦ ꓪꓴ-ꓢ ꓠꓬꓲꓸ ꓟꓲ ꓠꓽ ꓠꓴ ꓔꓯ ꓚꓽ ꓚꓽ ꓡꓯꓼ ꓙꓱˍ ꓪ꓿ ꓟꓽ ꓡꓯꓼ ꓙꓱˍ ꓕꓽ ꓕꓲ ꓠꓬ ꓣꓳ ꓟꓶ ꓙꓲꓽ ꓟꓽ ꓙꓳ꓿ ꓕꓲ ꓣꓳ ꓔꓬ ꓧꓪꓸ ꓛꓲ ꓥꓳ ꓡꓵꓻ ꓐꓴ ꓡꓯ ꓐꓯ ꓥ ꓟꓲ ꓕꓽ ꓢꓰꓼ ꓪꓴ-ꓢ ꓡꓰ ꓟꓬꓱ ꓞꓶ ꓟꓲ ꓔ ꓢꓴ ꓔꓯ ꓥꓪ ꓠꓲ ꓟꓽ ꓬꓰ꓿ ꓥ ꓝꓲ ꓬꓲ ꓮꓸ ꓙꓬ ꓕꓴꓽ ꓟ ꓢꓲ ꓐꓽ ꓥꓶ ꓟ ꓔꓯꓹ ꓖꓶ ꓡꓯ ꓬꓲ ꓕꓱ ꓡꓱ ꓐꓯ ꓢꓲ ꓠꓲ ꓔꓯꓹ ꓡ ꓪ꓿ ꓕꓱ ꓡꓱ ꓗꓹ ꓟ ꓑꓶꓸ ꓓꓴ ꓓꓵꓽ ꓙꓽ ꓖꓪꓽ ꓠꓬꓲ ꓖꓪꓽ ꓠꓬꓲ ꓢꓲ ꓟꓲꓽ ꓣꓱꓽ ꓕꓯ ꓪꓴ-ꓢ ꓡꓰ ꓠꓲꓹ ꓒꓴ ꓞꓳ ꓤ ꓡꓰ ꓠꓲꓹ ꓒꓴ ꓥ꓿ ꓪꓴꓸ ꓗꓪ ꓢꓰꓼ ꓩꓴ ꓚꓰꓼ ꓥꓳ ꓐꓯ ꓥꓳ ꓐꓯ ꓠꓽ ꓠꓲ ꓟꓶꓽ ꓛꓵꓽ ꓟꓶꓽ ꓣꓱꓽ ꓡꓰ ꓠꓲꓹ ꓟ ꓫꓸ꓾ ꓤ ꓠꓱ ꓡꓰ ꓠꓲꓹ ꓟ ꓫꓸ꓾ ꓪꓴꓽ ꓧꓶ ꓓꓴˍ ꓡꓰ ꓪꓴ-ꓢ ꓟꓲꓽ ꓙꓬ ꓡꓰ ꓗꓹ ꓟꓽ ꓛꓵꓽ꓿ ꓣꓳ ꓡꓰ ꓞꓳ ꓤ ꓕꓲ ꓣꓳ ꓢꓰꓼ ꓪꓴ ꓓꓽ ꓗꓹ ꓛꓲ ꓥꓳ ꓐꓰ ꓓꓵꓽ ꓙˍ ꓡ꓿ ꓞꓳ ꓤ ꓕꓲ ꓣꓳ ꓟ ꓔꓯ ꓒꓵꓽ ꓒꓵꓽ ꓣꓳ ꓠꓲ ꓬꓲ ꓢꓶꓽ ꓖꓶ ꓜꓲ ꓠꓬ ꓜꓲ ꓠꓬ ꓗꓷ ꓢꓰꓼ ꓩꓴ ꓓꓽ ꓦꓬꓼ ꓟꓲ ꓘꓶꓽ ꓠꓴ ꓠꓬꓲꓽ ꓦ ꓐ ꓕꓲ ꓟ ꓛꓲ ꓟ ꓟꓬꓳ ꓗꓪ ꓘꓳ ꓡ ꓗꓴꓸ ꓢꓶꓽ ꓥ ꓙꓳ ꓠꓲ ꓮ ꓕꓽ ꓟꓽ ꓟꓳꓻ ꓞꓳ ꓫꓵꓽ ꓥꓳ ꓙꓰ ꓠꓲ ꓕꓲ ꓗ ꓡ ꓗꓴꓸ ꓪꓴꓸ ꓠꓬꓲ ꓞꓳ ꓤ ꓢꓰꓼ ꓟ ꓠꓬ ꓙꓲ ꓖꓴ ꓟꓽ ꓙꓳ꓿ ꓪꓴ-ꓢ ꓡꓰ ꓟꓽ ꓗꓹ ꓛꓲ꓾ ꓞꓳ ꓤ ꓡꓰ ꓟꓽ ꓗꓹ ꓛꓲ꓾ ꓮꓽ ꓙꓵ ꓢꓴ ꓟꓽ ꓗꓹ ꓛꓲ꓾ ꓟꓽ ꓗꓹ ꓛꓲ ꓟ ꓟꓲꓽ ꓬꓲ ꓟꓽ ꓬꓰ꓿ ꓓ-ꓪꓵ ꓠꓯꓸꓼ ꓗꓪ ꓬꓲ ꓖꓳ ꓡꓱ ꓓꓵꓽ ꓙꓽ ꓖꓪꓽ ꓠꓬꓲ ꓟꓲꓹ ꓠꓬꓲ ꓢꓲ ꓠꓬꓲ ꓢꓪꓸ ꓠꓬꓲ ꓢꓪꓸ ꓠꓬꓲ ꓕꓽ ꓕꓱ ꓟ ꓡꓵꓹ ꓓꓴ ꓟꓽ ꓥ꓾ ꓕꓱ ꓟ ꓬꓰ ꓓꓴ ꓟꓽ ꓥ ꓐꓯ ꓟ ꓬꓲ ꓕꓱ ꓡꓱ ꓓꓵꓽ ꓙꓽ ꓞꓷꓹ ꓧꓶ ꓢꓲ ꓟꓲꓽ ꓬꓰ ꓟ ꓑꓶꓸ ꓓꓴ꓿ ꓓ-ꓪꓵ ꓠꓬ ꓮꓽ ꓘꓶꓹ ꓬꓲ ꓜꓶꓻ ꓦꓬꓼ ꓠꓬꓲ ꓠꓯꓸꓼ ꓗꓪ ꓬꓲ-ꓢꓷ-ꓡꓰ ꓪ ꓔꓲ 40 ꓘꓳꓼ ꓣꓱꓽ ꓪ ꓡꓰ ꓓꓴ ꓟ ꓥ ꓪ ꓐꓰ ꓢꓷꓸ ꓡꓰ ꓓꓻ ꓥ꓿ ꓝꓮꓲ ꓕꓲ ꓣꓳ ꓔꓯ ꓡꓳꓸ ꓠꓬ ꓕꓯ ꓖꓶ ꓓꓰ ꓣꓳ ꓔꓯ ꓡꓳꓸ ꓟꓴ ꓓ꓿ ꓐꓯ ꓟꓴ ꓫꓬꓹ ꓒ ꓕꓳ ꓶ 6 ꓕꓱ 14 ꓝꓲꓸ 37 ꓝꓲꓸ ꓗꓪ ꓛꓲ꓾ ꓐꓯ ꓟꓴ ꓫꓬꓹ ꓒ 6 ꓕꓱ 14 ꓝꓲꓸ ꓗꓪ ꓐꓰ 37 ꓝꓲꓸ ꓗꓪ ꓛꓲ ꓡꓳꓸ ꓠꓬ ꓕꓯ ꓟ-ꓓꓲ-ꓬ ꓡ ꓞꓳ ꓔꓯ ꓓꓶꓽ ꓬꓰ ꓐꓯ꓿ ꓓꓵꓽ ꓙꓽ ꓘꓶꓸ ꓖꓪꓽ ꓠꓬꓲ ꓥ ꓖꓶ ꓓꓰ ꓣꓳ ꓕꓱ ꓟ ꓠꓬ ꓖꓶ ꓓꓰ ꓣꓳ ꓠꓬ ꓛꓱꓼ ꓡꓱꓼ ꓢꓶꓽ ꓠꓬꓲꓸ ꓖꓴ ꓗꓪ ꓔꓬ ꓕꓯ ꓢꓯꓼ ꓙꓳ ꓪꓽ ꓠꓬꓲ ꓒꓽꓳ ꓕꓱ ꓡꓱ ꓐꓯ꓿ ꓮꓸ ꓫꓵ ꓢꓯꓼ ꓙꓳ ꓪꓽ ꓠꓬꓲ ꓒꓽ ꓥ ꓢꓲ ꓠꓲ ꓖꓪ ꓘꓴꓽ ꓘꓴꓽ ꓠꓯ ꓠꓯ ꓬꓲ ꓗꓴꓸ ꓡꓯꓼ ꓗꓪ ꓓꓳ ꓡꓰ ꓓꓳ ꓡ ꓟꓽ ꓑꓶꓸ ꓦꓬꓼ ꓛꓸ ꓗꓪ ꓙꓳ ꓡꓱꓼ ꓡ ꓪ ꓡꓰ ꓐꓯ ꓕꓱ ꓡꓱ ꓛꓱꓼ ꓡꓱꓼ ꓢꓶꓽ ꓠꓬꓲꓸ ꓖꓴ ꓑꓬ ꓠꓬꓹ ꓠ ꓔꓳꓸ ꓫꓵꓽ ꓠꓽ ꓡꓰ ꓢꓲ ꓢꓯꓼ ꓙꓳ ꓪꓽ ꓠꓬꓲ ꓒꓽ ꓠꓽ ꓗꓷ ꓡ ꓟꓽ ꓠ ꓡꓯ ꓐꓯꓳ꓿ ꓠꓬꓲꓸ ꓟꓲ ꓠꓴ ꓠꓬ ꓟ-ꓓꓲ-ꓬ ꓡ ꓞꓳ ꓔꓯ ꓢꓰꓼ ꓠꓹ ꓟ ꓬꓲ-ꓢꓷ-ꓡꓰ ꓐꓴ ꓔꓯ ꓧꓳꓽ ꓢꓲ ꓓꓶꓽ ꓡꓯꓽ ꓘꓳ ꓬꓰ ꓐꓰ ꓪꓴ-ꓢ ꓕꓱ ꓡꓱ ꓐꓯ ꓪ꓿ ꓖꓳ ꓡꓱ ꓥ ꓟꓲ ꓬꓲ ꓕꓱ ꓡꓱ ꓓꓵꓽ ꓙꓽ ꓓꓵꓽ ꓙꓽ ꓖꓪꓽ ꓠꓬꓲ ꓥꓳ ꓐꓯ ꓮ ꓡ ꓕꓱ ꓡꓱ ꓫꓵꓽ ꓕꓱ ꓡꓱ ꓫꓵꓽ ꓔꓯ ꓥꓪ ꓡꓰ ꓢꓲ ꓧꓳꓽ ꓠ ꓢꓲ ꓟꓯꓼ ꓜꓽ ꓓꓴ ꓟ ꓡꓰ ꓥꓪ ꓟꓽ ꓬꓰ ꓦ ꓐꓯ ꓢꓲ ꓠꓲ ꓓꓵꓽ ꓙꓽ ꓖꓪꓽ ꓠꓬꓲ ꓮ ꓪꓴ-ꓢꓺꓳ ꓠꓴ ꓔꓯ ꓖꓪ ꓙꓱ ꓮꓽ ꓧꓳ ꓢꓯꓼ ꓠꓲ ꓮ ꓣꓳ ꓟꓵ ꓬꓰ ꓚꓲ ꓒ ꓕ ꓒ ꓐꓯˍ ꓟ ꓔꓯ ꓟꓳꓸ ꓕꓱ ꓡꓱ ꓔꓶ ꓡꓯꓽ ꓘꓳ ꓡ ꓕꓯ ꓳꓸ ꓟ ꓙꓵꓽ ꓥ ꓟꓲ ꓕꓳ ꓕꓳ ꓕꓲ ꓕꓲ ꓜꓲ ꓜꓲ ꓟꓳꓻ ꓟꓳꓻ ꓪꓴ-ꓢ ꓐꓰ ꓮ ꓡꓲ ꓢꓲ ꓠꓴ ꓔꓯ ꓟ-ꓓꓲ-ꓬ ꓡ ꓡ ꓞꓳ ꓔꓯ ꓧꓪꓸ ꓡꓰ ꓠꓹ ꓟ ꓐꓱ ꓟ ꓠꓬ ꓔꓯ ꓐꓬꓱꓽ ꓗꓪ ꓐꓰ ꓥ ꓟꓲ ꓢꓷꓸ ꓡꓰ ꓓꓴ ꓗꓪ ꓐꓰ ꓥ ꓟꓲ ꓮꓽ ꓙꓵ ꓟꓳ-ꓫꓬ ꓦ ꓖꓴ ꓢꓲ ꓠꓲ ꓙꓽ ꓜꓲꓼ ꓦ ꓖꓴ ꓓꓵꓽ ꓙꓽ ꓖꓪꓽ ꓠꓬꓲ ꓖꓴ ꓕꓽ ꓢꓲ ꓠꓲ ꓓꓶꓽ ꓬꓰˍ ꓟ ꓔꓯ ꓣꓳ ꓢꓷꓸ ꓟꓶ ꓓ ꓥ꓿ ꓟꓳ-ꓫꓲ ꓔꓯ ꓣꓳ ꓡꓳꓸ ꓠꓬꓲ ꓓꓳ ꓙꓰ ꯊꓳ ꓶ 4 ꓕꓱ 1 ꓝꓲꓸ 4 ꓝꓲꓸ ꓗꓪ ꓡꓳꓸ ꓠꓬ ꓕꓯ ꓓꓳ ꓙꓰ ꯊꓳ ꓶ ꓗꓪ ꓟꓳ-ꓫꓲ ꓔꓯ ꓪꓽ ꓚꓲ ꓗꓪ ꓐꓰ ꓮꓸ ꓔꓳꓸ ꓐꓬ ꓡ ꓢꓲ ꓖꓳ ꓗꓪ ꓘꓴꓻ ꓡ ꓪ꓿ ꓮꓽ ꓠꓽ ꓟꓳꓼ ꓡꓳꓹ ꓬꓰ ꓢꓴ ꓪꓴ-ꓢ ꓮꓸ ꓔꓳꓸ ꓠꓬ ꓐꓬ ꓥ ꓟꓲ ꓟꓽ ꓐꓬ ꓢꓲꓽ ꓟ ꓟꓽ ꓫꓵꓻ ꓬꓲ ꓛꓬ ꓖꓶ ꓕꓲ ꓛꓬ ꓠꓲ ꓟꓽ ꓙꓳ ꓬꓰ ꓙꓳ꓿ ꓪꓴ-ꓢ ꓫꓸ ꓕꓱ ꓡ ꓠꓴ ꓛꓲ ꓠꓲ ꓡꓱꓸ ꓟꓯꓼ ꓪ꓿ ꓠꓴ ꓠꓬ ꓬꓲ-ꓙꓲ ꓟꓵꓽ ꓗꓪ ꓩ-ꓣꓳ ꓟꓲꓽ ꓙꓬ ꓗꓪ ꓙꓰ ꓢꓲ ꓠꓬꓲ ꓥꓪ ꓑ ꓫꓬꓼ ꓬꓲ-ꓢꓷ-ꓡꓰ ꓡ ꓞꓳ ꓔꓯ ꓘꓳꓽ ꓓꓳ ꓡꓯ ꓐꓰ ꓐꓯ ꓖꓶ꓿ ꓟꓽ ꓓꓵꓽ ꓙꓽ ꓖꓪꓽ ꓠꓬꓲ ꓚꓰꓼ ꓥꓳ ꓐꓯ ꓠꓬꓲ ꓠꓽ ꓪꓴ-ꓢ ꓕꓲ ꓪꓴꓽ ꓟ ꓠꓲ ꓔꓲ ꓐꓱ ꓫꓬ ꓙꓬ ꓥꓳ ꓕꓲ ꓕꓶꓻ ꓔꓯꓹ ꓢꓲ ꓛꓬ ꓐꓲ ꓘꓴ ꓕꓳ ꓔꓶꓹ ꓓꓴ ꓥ ꓐꓰ ꓓꓵꓽ ꓙꓽ ꓓꓴ ꓥꓳ꓿ ꓟꓳ-ꓫꓲ ꓡꓰ ꓟꓽ ꓬꓰ ꓓꓵꓽ ꓙꓽ ꓖꓪꓽ ꓠꓬꓲ ꓢꓲꓽ ꓥ ꓮ ꓡꓲ ꓢꓲ ꓠꓲ ꓥꓪ ꓧꓳꓽ ꓓꓳ ꓡ ꓐ ꓡ ꓢꓰ꓿ ꓪꓴꓸ ꓗꓪ ꓪꓴ-ꓢ ꓐꓰ ꓟꓳ-ꓫꓲ ꓕꓱ ꓡꓯꓽ ꓘꓳˍ ꓟ ꓟꓲ ꓮꓽ ꓟꓬꓹ ꓫꓵꓽ ꓙꓳˍ ꓥ꓿ ꓪꓴ-ꓢ ꓠꓬ ꓟꓳ-ꓫꓲ ꓕꓱ ꓡꓱ ꓗ ꓡ ꓓꓴ ꓬꓰˍ ꓟ ꓑꓶꓸ ꓓꓴ ꓪꓴ-ꓢ ꓟꓳ-ꓫꓲ ꓠꓬ ꓩ-ꓣꓳ ꓔꓯ ꓙꓳ ꓢꓲ ꓘꓰꓻ ꓠꓬꓲ ꓫꓵꓽ ꓥ꓿ ꓬꓲ ꓚꓸ ꓒ ꓬꓲ ꓪꓵ ꓬꓲ ꓕꓶꓻ ꓣꓳ ꓔꓬ ꓗꓪ 40 ꓘꓳꓼ ꓚꓬ ꓗꓹ ꓠꓬꓲ ꓫꓵꓽ ꓥ꓿ ꓢꓲ ꓓꓽ ꓟ ꓫꓵꓽ ꓪꓴ ꓓꓽ ꓟ ꓧꓪ ꓢꓲ ꓠꓲ ꓬꓲ-ꓙꓲ ꓡ ꓞꓳ ꓓꓶꓽ ꓢꓰꓽ ꓢꓲ ꓠꓲ ꓔꓶꓽ ꓙꓳˍ ꓕꓲ ꓫꓵꓽ ꓟ ꓥ ꓪ꓿ ꓮ ꓕꓽ ꓟꓶ ꓕꓲ ꓪꓺꓼ ꓙꓰ ꓦꓶ ꓮ ꓡꓲ ꓟꓽ ꓟꓳꓻ ꓡꓳ ꓶ ꓛꓳ ꓠꓲ ꓐꓯ ꓢꓲ ꓠꓲ ꓡꓳ ꓔꓵꓹ ꓡꓰ ꓞꓳ ꓡ ꓓꓴ ꓪ ꓕꓲ ꓥꓳ꓿ ꓖꓳ ꓡꓱ ꓗꓷ ꓡꓰ ꓟ ꓤ ꓟꓶ ꓠꓬꓲ ꓠꓯꓸ ꓗꓪ ꓓꓵꓽ ꓙꓽ ꓖꓪꓽ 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 ꓕꓯ ꓪꓴ-ꓢ ꓥ ꓟꓲ ꓟꓳ-ꓫꓲ ꓠꓲꓹ ꓟ ꓔꓯ ꓢꓯꓸ ꓟ ꓑꓶꓸ ꓓꓴ ꓠꓴ ꓙꓽ ꓥꓳꓽ ꓟ ꓩꓴ ꓗꓷ ꓩꓴ ꓑꓶꓸ ꓡ ꓬꓲ ꓟꓶ ꓮꓽ ꓜꓱꓽ ꓙꓽ ꓥꓳꓽ ꓑꓶꓸ ꓡ ꓠꓴ ꓡꓯꓼ ꓒꓯꓹ ꓟ ꓡꓯꓼ ꓓꓴꓽ ꓘꓶꓻ ꓗꓪ ꓢꓶꓽ ꓚꓱꓹ ꓠꓬ ꓔ ꓟ ꓩꓴ ꓓꓰꓽ ꓝꓮꓲ ꓕꓲ ꓧꓪꓸ ꓢꓶꓽ ꓫꓬꓹ ꓡꓰ ꓣꓳ ꓡꓰ ꓓꓵꓽ ꓙꓽ ꓟꓶ ꓓꓴ ꓪꓴ-ꓢ ꓡꓰ ꓕꓱ ꓡꓱ ꓕꓳ ꓕꓲ ꓕꓳ ꓠꓷꓼ ꓪꓴꓸ ꓡꓰ ꓬꓰ ꓩꓴ ꓡ ꓪ꓿ ꓖꓳ ꓡꓱ ꓐꓯ ꓡꓰ ꓠꓲ ꓮꓽ ꓘꓶꓸ ꓟꓽ ꓓ ꓢꓶꓽ ꓥ꓿ ꓥꓪ ꓠꓽ ꓘꓶꓽ ꓡꓰ ꓡ ꓔꓯꓽ ꓢꓴ ꓥ ꓐꓯ ꓗꓹ ꓠꓬ ꓢꓲ ꓠꓴ ꓡ ꓛꓲ ꓟ ꓔꓯ ꓮꓽ ꓟ ꓚꓰꓼ ꓔ ꓥ ꓐꓯ ꓢꓲ ꓪꓴ-ꓢ ꓡꓰ ꓠꓲ ꓮꓽ ꓡ ꓦꓶ ꓡ ꓗꓪ ꓛꓲ ꓟꓳ-ꓫꓲ ꓕꓱ ꓡꓱ ꓗꓷ ꓡꓰ ꓓꓴ ꓟ ꓥꓳ꓿ ꓕꓱ ꓡꓱ ꓓꓵꓽ ꓙꓽ ꓖꓪꓽ ꓠꓬꓲ ꓢꓲ ꓮ ꓡꓲ ꓢꓲ ꓬꓲ-ꓙꓲ ꓡ ꓟꓵꓽ ꓗꓪ ꓕꓲ ꓠꓬ ꓪꓴꓽ ꓔ ꓟ ꓗꓴꓷꓼ ꓗꓪ ꓐꓰ ꓬꓲ-ꓢꓷ-ꓡꓰ ꓑ ꓫꓬꓼ ꓕꓱ ꓟꓬ ꓟ ꓔꓯ ꓘꓴ ꓓꓳ ꓡ ꓠꓹ ꓟ ꓬꓲ ꓖꓳ ꓡꓱ ꓕꓲ ꓫꓵꓽ ꓗꓸ ꓠꓯꓸ ꓕꓲ ꓫꓵꓽ ꓓꓵꓽ ꓙꓽ ꓖꓪꓽ ꓠꓬꓲ ꓔꓬ ꓕꓯ ꓪꓴ-ꓢ ꓟꓲ ꓬꓲ ꓔꓯ ꓟꓳꓸ ꓖꓶ ꓢꓲ ꓬꓲ ꓔꓯ ꓠꓲꓹ ꓪꓴꓽ ꓡ ꓠꓹ ꓟ ꓕꓶꓻ ꓡ ꓠꓹ ꓟ ꓐꓱ ꓕꓱ ꓡꓱ ꓬꓰ ꓗꓷ ꓐꓷ꓿ ꓖꓳ ꓡꓱ ꓠꓬꓲ ꓛꓳꓽ ꓫꓬꓹ ꓟꓽ ꓞꓲ ꓟ ꓔꓯ 40 ꓘꓳꓼ ꓧꓳꓽ ꓢꓴ ꓓꓽ ꓟ ꓬꓰ ꓗꓷ ꓓꓴ ꓟ ꓣꓳ ꓢꓷꓸ ꓓꓴ ꓟ ꓥ ꓪ꓿ ꓓꓵꓽ ꓙꓽ ꓖꓪ ꓕꓽ ꓠꓯ ꓙꓲ ꓖꓴ ꓙꓳ ꓥ꓿ ꓪ ꓔꓲ ꓓ-ꓪꓵ ꓓꓵꓽ ꓙꓽ ꓖꓪ ꓗꓴˍ ꓟꓲ ꓬꓲ-ꓢꓷ-ꓡꓰ ꓪ ꓔꓲ 40 ꓘꓳꓼ ꓬꓰ ꓪ ꓡꓰ ꓗꓷ ꓓꓰ ꓣꓳ ꓓꓵꓽ ꓙꓽ ꓖꓪ ꓠꓬꓲˍ ꓥ ꓟꓲ ꓬꓲ ꓖꓳ ꓡꓱ ꓔꓲ ꓠꓲ ꓟ-ꓓꓲ-ꓬ ꓡ ꓞꓳ ꓔꓯ ꓢ ꓢ ꓡꓰ ꓟꓯꓼ ꓢ ꓦ ꓣꓳˍ ꓡꓰ ꓧꓪ ꓡꓰ꓿ ꓟꓳ-ꓫꓲ ꓓꓵꓽ ꓙꓽ ꓖꓪ ꓠꓬꓲ ꓔꓬ ꓥ ꓟꓲ ꓛꓳꓽ ꓫꓬꓹ ꓬꓲ-ꓢꓷ-ꓡꓰ ꓡ ꓞꓳ ꓠꓽ ꓟꓲ ꓠꓯ ꓕꓯꓽ ꓢꓲ ꓗꓪ ꓟꓸ ꓟꓽ ꓠ ꓔꓶ ꓢꓴ ꓟꓽ ꓥ ꓐꓰ ꓢꓷꓸ ꓪ ꓓꓻ ꓥ꓿ ꓕꓲ ꓑꓹ ꓔꓲ ꓕꓲ ꓑꓹ ꓟꓸ ꓟꓽ ꓠꓸ ꓪꓳ ꓫꓵꓽ ꓕꓱ ꓗꓪ ꓕꓳ ꓕꓳ ꓓꓳ ꓡꓰ ꓠꓲ ꓪꓴ-ꓢ ꓔꓯ ꓔꓲ ꓵ ꓠꓱ ꓫꓵꓽ ꓦꓬꓼ ꓠꓬꓲ ꓥ꓿ ꓬꓲ-ꓢꓷ-ꓡꓰ ꓐꓴ ꓠꓬ ꓮꓽ ꓙꓵ ꓕꓯꓽ ꓢꓲ ꓟꓸ ꓟꓽ ꓠ ꓢꓴ ꓕꓱ ꓡꓱ ꓔꓳ ꓫꓵꓽ ꓞꓳ ꓤ ꓕꓲ ꓫꓵꓽ ꓟ ꓔꓯ ꓪꓴ-ꓢ ꓢꓲ ꓢꓲ ꓠꓲ ꓟꓲ ꓠꓯ ꓡ ꓞꓳ ꓔꓯ ꓔꓯ ꓐꓬꓱꓽ ꓬꓰ ꓠꓹ ꓟ ꓧꓳꓽ ꓢꓴ ꓟꓸ ꓢꓴ ꓬꓰ ꓠꓹ ꓟ ꓬꓲ ꓪꓽ ꓔꓯ ꓢꓲ ꓔ ꓟꓲ ꓬꓲ ꓖꓳ ꓡꓱ ꓥ ꓪ꓿ ꓖꓳ ꓟ ꓔꓯ 40 ꓘꓳꓼ ꓧꓳꓽ ꓠ ꓗꓷ ꓡꓰ ꓓꓴ ꓟ ꓥꓳ꓿ ꓮꓳ ꓟ ꓠꓬ ꓓꓵꓽ ꓙꓽ ꓖꓪꓽ ꓠꓬꓲˍ ꓕꓯ ꓬꓲ ꓖꓳ ꓡꓱ ꓙꓲˍ ꓢꓲꓽ ꓥ ꓐꓯ ꓓꓴ ꓟ ꓔꓯ ꓢꓲ ꓢꓯꓼ ꓖꓶ ꓪꓴꓸ ꓫꓵꓽ ꓥ꓿ ꓠꓬꓲꓽ ꓘꓶꓽ ꓕꓲ ꓘꓶꓽ ꓗꓪ ꓠꓬ ꓟꓽ ꓓꓵꓽ ꓙꓽ ꓖꓪꓽ ꓠꓬꓲ ꓢꓴ ꓔꓯ ꓡꓳꓸ ꓠꓬꓲˍ ꓕꓯ ꓢ-ꓟꓴ-ꓢꓳ ꓠ ꓟꓽ ꓓꓵꓽ ꓙꓽ ꓖꓪꓽ ꓠꓬꓲˍ ꓐꓯ ꓟꓴ-ꓫꓲ ꓐꓽ ꓕꓳ ꓶ 14 ꓕꓱ 1 ꓝꓲꓸ 3 ꓝꓲꓸ ꓗꓪ ꓡꓳꓸ ꓠꓬꓲˍ ꓕꓯ ꓕꓱ ꓡꓱ ꓡꓳꓸ ꓟꓳ ꓓ ꓥ꓿ ꓕꓲ ꓠꓯꓼ ꓡꓳ ꓒꓱ ꓗꓪ ꓩꓲ-ꓡꓲ-ꓫꓲ ꓮꓸ ꓟꓲꓽ ꓤ ꓟꓶ ꓤ ꓔꓯ ꓠꓵꓽˍ ꓥ꓿ ꓤ ꓟꓶ ꓡꓯꓸ ꓔꓯ ꓠꓵꓽˍ ꓬꓲ ꓐꓹ ꓐ ꓟꓹ ꓟ ꓠꓲ ꓐꓯ ꓖꓶˍ ꓟ ꓠꓬ ꓣꓳ ꓫꓵꓽ ꓣꓳ ꓪꓳꓼ ꓗꓳ ꓡꓳ ꓗꓪ ꓠꓴ ꓐꓲ ꓧꓳꓹ ꓓꓻ ꓢꓴ ꓤ ꓟꓶ ꓡꓯꓸ ꓕꓲ ꓣꓳ ꓡꓰ ꓟꓽ ꓔꓬ ꓡ꓿ ꓠꓴ ꓠꓲꓹ ꓠꓵ ꓠ ꓔꓳꓸ ꓫꓵꓽ ꓟꓽ ꓙꓳˍ ꓡ ꓐꓯꓳ꓿ ꓟꓽ ꓙꓳ꓿ ꓥꓪ ꓠꓬ ꓕꓲ ꓠꓯ ꓡꓳ ꓒꓱ ꓗꓪ ꓩꓲ-ꓡꓲ-ꓫꓲ ꓤ ꓟꓶ ꓤ ꓟ ꓔꓯ ꓓꓰꓽ ꓠꓵˍ ꓥ꓿ ꓫꓵꓽ ꓡꓰ ꓖꓳ ꓗꓪ ꓥꓳ꓾ ꓢꓯꓸ ꓡꓰ ꓖꓳ ꓗꓪ ꓥꓳ꓾ ꓳꓸ ꓓꓵ ꓐꓶꓽ ꓡꓰ ꓖꓳ ꓗꓪ ꓐꓶꓽ ꓐꓯ ꓗꓹ ꓠꓬ ꓪꓴꓸ ꓡꓰ ꓗꓷ ꓡꓰ ꓟ ꓦꓬꓼ ꓠꓬꓲ ꓠꓯꓸꓼ ꓗꓪ ꓡꓳꓸ ꓠꓬꓲˍ ꓕꓯ ꓡꓯꓼ ꓒꓯꓹ ꓟ ꓚ ꓚ ꓓꓳ ꓪ꓿ ꓡꓯꓼ ꓒꓯꓹ ꓚ ꓓꓳ ꓕꓽ ꓠꓯ ꓚꓳ ꓥꓳꓽ ꓦꓯꓸ ꓥꓳꓽ ꓐꓯ ꓫꓵꓽ ꓥ꓿ ꓐꓯ ꓞꓹ ꓡꓯꓼ ꓔꓯ ꓣꓳ ꓫꓬꓹ ꓠꓯ ꓚꓲ ꓬꓰ ꓑꓶꓹ ꓧꓪꓽ ꓪ ꓡꓰ ꓖꓶ ꓔꓳ ꓫꓬꓹ ꓠꓯ ꓢ-ꓟꓴ-ꓢꓳ ꓠ ꓖꓶ ꓠꓲ ꓪꓴꓸ ꓡꓰ ꓬꓲ ꓪꓽ ꓬꓲ ꓡꓲꓽ ꓪꓴꓸ ꓡꓰ ꓙꓳˍ ꓟ ꓑꓶꓸ ꓓꓴ ꓪꓴꓸ ꓡꓰ ꓬꓰ ꓡ ꓕꓽ ꓜꓽ ꓖꓴ ꓡꓯꓸ 30 ꓣꓳ ꓟ ꓔꓯ ꓫꓸ ꓪ ꓟ ꓐꓯ ꓔꓳꓹ ꓧꓳꓽ ꓡ꓿ ꓢ-ꓟꓴ-ꓢꓳ ꓠ ꓠꓲ ꓐꓯˍ ꓟ ꓠꓬ ꓢꓯꓼ ꓙꓳˍ ꓗꓪ ꓐꓰ ꓜꓽ ꓓꓴ ꓓꓳ ꓡ꓾ ꓜꓽ ꓓꓴ ꓗꓪ ꓐꓰ ꓛꓵꓽ ꓟ ꓓꓳ ꓡ꓿ ꓮꓸ ꓫꓵ ꓔꓯ ꓐꓯˍ ꓐꓯ ꓓꓻ ꓘꓴ ꓐꓯ ꓪꓰ ꓜꓲ ꓟꓶ ꓐꓴ ꓞꓶꓽ ꓟꓶ ꓛꓲ ꓢ ꓝꓲ ꓜꓲ ꓖꓶ ꓓꓴ ꓥ꓿ ꓢꓯꓼ ꓗꓹ ꓠꓬ ꓮꓳ ꓓꓽ ꓖꓯ ꓮ ꓡꓲ ꓐꓯ ꓐꓯ ꓟꓽ ꓘꓴ ꓓꓽ ꓖꓯ ꓬꓲ ꓙꓵꓻ ꓛꓲ ꓓꓽ ꓖꓪ ꓟꓯꓸ ꓡꓰ ꓟ ꓟ ꓠꓲ ꓵ ꓤ ꓵ ꓔ ꓓꓳꓽ ꓓꓽ ꓟꓸ ꓩꓴ ꓪ ꓡꓽ ꓢꓯꓹ ꓓꓰꓽ ꓢ ꓢꓯꓼ ꓙꓳ ꓫꓬꓹ ꓫꓵꓽ ꓙꓳˍ ꓡ꓾ ꓐꓬꓽ ꓕꓯꓽ ꓢꓲ ꓛꓵꓼ ꓫꓬꓹ ꓫꓵꓽ ꓙꓳˍ ꓡ꓿ ꓔ ꓪ ꓗꓪ ꓬꓲ ꓠꓲ ꓡꓽ ꓢꓯꓹ ꓟ ꓬꓲ ꓟꓷꓽ ꓠꓷꓹ ꓟ ꓚꓵꓹ ꓧꓽ ꓪꓴ ꓢꓲ ꓠꓲ ꓗꓪ ꓬꓲ ꓠꓲ ꓖꓴꓽ ꓟ ꓗꓪ ꓙꓬꓽ ꓣꓳ ꓟ ꓕꓲ ꓦꓲ ꓠꓬꓹ ꓪꓴ ꓢꓲ ꓟ ꓡꓶꓽ ꓚꓳ ꓚꓳ ꓢꓲ ꓠꓲ ꓓꓶ ꓪꓴꓸ ꓬꓰ ꓪꓴ ꓢꓲ ꓪꓴꓸ ꓡꓰ ꓗꓷ ꓡꓰ ꓕꓯ ꓟꓸ ꓪꓴꓻ ꓓꓽ ꓖꓯ ꓢꓷꓸ ꓡꓰ ꓪ꓿ 30 ꓝꓴꓲ ꓟ ꓠꓽ ꓬꓲ ꓔꓯ ꓟꓽ ꓙꓳ ꓬꓰ ꓗꓪ ꓞꓳ ꓐꓳ ꓞꓳ ꓐꓳ ꓔꓯ ꓕꓲ ꓐꓯ ꓞꓲ ꓡꓱꓸ ꓔꓯ ꓬꓰ ꓮ ꓔꓯ ꓡꓯꓼ ꓧꓹ ꓡ ꓢꓴ ꓕꓲ ꓕꓷꓹ ꓚꓴꓹ ꓖꓳ ꓕꓱ ꓡꓱ ꓬꓰ ꓢꓲ ꓠꓲ ꓮꓽ ꓙꓵ ꓡꓱꓸ ꓔꓯ ꓡ ꓕꓽ ꓮ ꓡꓲ ꓗꓷ ꓡꓰ ꓪ꓿ ꓗꓽ ꓗꓷ ꓗꓹ ꓟꓽ ꓛꓵꓽ ꓥ꓿ ꓬꓲ ꓖꓶ ꓟꓶꓽ ꓙꓽ ꓓꓽ ꓟ ꓕꓲ ꓟ ꓩꓴ ꓩꓴ ꓟ ꓑꓶꓸ ꓓꓴ ꓠꓲꓹ ꓟ ꓖꓶ ꓪꓴꓽ ꓧꓶ ꓕꓯ ꓟꓯꓸ ꓡꓰ ꓟ ꓡꓯꓼ ꓒꓯꓹ ꓝꓸ ꓓꓴ ꓖꓶ ꓮꓽ ꓐ ꓟ ꓦꓲ ꓗꓪ ꓗꓪ ꓡꓽ ꓦꓲ ꓢꓴ ꓗꓪ ꓢ-ꓟꓴ-ꓢꓳ ꓠꓹ ꓬꓲ ꓐꓹ ꓐ ꓟ ꓟ ꓦꓲ ꓗꓪ ꓦ ꓐ ꓕꓲ ꓟ ꓛꓲ ꓡꓳꓼ ꓡ ꓢꓲ ꓠꓲ ꓮꓸ ꓛꓲ ꓤ ꓕꓲ ꓘꓹ ꓢꓲ ꓗꓪ ꓜꓯꓼ ꓠꓬꓲ ꓓ ꓬꓰ ꓪꓵ ꓟ ꓠꓯꓼ ꓡꓰ ꓐꓯ ꓦꓰ ꓥ ꓢꓸ ꓤ ꓠꓴ ꓥ ꓤ ꓟꓶ ꓔꓯ ꓟꓽ ꓠꓬ ꓚꓵ ꓫꓬꓼ ꓢꓲ ꓠꓲ ꓠꓴ ꓟꓯꓸ ꓡꓰ ꓟꓯꓸ ꓡꓰ ꓛꓳ ꓢꓴ ꓡꓰ ꓖꓶ ꓩꓴ ꓡꓯ ꓗꓷ ꓐꓯ ꓕꓽ ꓠꓲꓹ ꓢꓲ ꓠꓲ ꓪꓴꓸ ꓓꓵ ꓢ ꓦ ꓟ ꓣꓳ ꓓꓴ ꓟ ꓖꓳ ꓗꓪ ꓣꓳ ꓣꓴ ꓥꓳ꓿ ꓕꓲ ꓡꓰ ꓗꓷ ꓡꓰ ꓫꓵꓽ ꓥ ꓐꓷ꓿ ꓕꓱ ꓟ ꓠꓬ ꓟꓽ ꓓꓵꓽ ꓙꓽ ꓖꓪꓽ ꓠꓬ ꓟ ꓑꓶꓸ ꓓꓴ ꓒꓬꓱꓼ ꓫꓵꓽ ꓢ-ꓟꓴ-ꓢꓳ ꓠ ꓫꓵꓽ ꓪꓴꓽ ꓪ ꓚꓱꓽ ꓪ ꓔꓯ ꓤ ꓬꓲ ꓓꓵꓽ ꓙꓽ ꓕꓲ ꓘꓴꓻ ꓕꓲ ꓡꓱꓼ ꓔꓲ ꓣꓳ ꓬꓰ ꓠꓯ ꓗꓷ ꓒꓲ-ꓡꓲ-ꓫꓲ ꓟ ꓤ ꓟꓶ ꓤ ꓔꓯ ꓕꓲ ꓡꓱꓼ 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 ꓕꓯ ꓮꓽ ꓐ ꓟ ꓠꓲ ꓗꓷ ꓐꓯ ꓖꓶ ꓟꓽ ꓠ ꓠꓹ ꓪꓴꓽ ꓫꓵꓽ ꓕꓲ ꓫꓵꓽ ꓟ ꓗꓷ ꓡꓰ ꓥꓳ ꓡꓯ꓿ ꓪꓴꓸ ꓡꓰ ꓖꓶ ꓠꓲꓹ ꓟ ꓟꓽ ꓡꓶꓸ ꓔ ꓢꓲ ꓕꓲ ꓕꓲ ꓧꓪꓹ ꓔꓳꓹ ꓜꓳꓽ ꓥ ꓟꓲ ꓠꓲꓹ ꓟ ꓟꓽ ꓡꓶꓸ ꓔ꓿ ꓐꓯ ꓟꓴ ꓫꓬꓹ ꓒ 16 ꓕꓱ 4 ꓝꓲꓸ ꓗꓪ ꓡꓳꓸ ꓠꓬꓹ ꓕꓯ ꓢꓳ ꓣꓱ ꓢꓳ ꓣꓱ ꓡꓳ ꓒꓱ ꓗꓪ ꓓꓶ-ꓡꓲ-ꓡ ꓐꓯˍ ꓟ ꓕꓲ ꓟ ꓙꓳ ꓐ꓿ ꓓꓶ-ꓡꓲ-ꓡ ꓐꓯˍ ꓟ ꓮꓽ ꓘꓶꓸ ꓐꓲ ꓒꓲ-ꓡꓲ-ꓫꓲ ꓟ ꓔꓯ ꓕꓲ ꓣꓳ ꓥꓳ꓿ ꓖꓳ ꓟ ꓠꓲ ꓢ-ꓟꓴ-ꓢꓳ ꓠꓽ ꓔꓯ ꓬꓲ ꓢꓯꓼ ꓟꓬ ꓣꓴ ꓠꓹ ꓟ ꓐꓱ ꓔꓳꓼ ꓔꓬ ꓫꓵꓽ ꓚꓴꓽ ꓬꓰ ꓥ꓿ ꓬꓲ ꓪꓽ ꓬꓲ ꓧꓪꓸ ꓒ ꓥꓪꓽ ꓣꓳ ꓙꓳ ꓥ꓿ ꓒꓲ-ꓡꓲ-ꓫꓲ ꓗꓴꓷꓼ ꓫꓴ ꓠꓯꓸꓼ ꓗꓪ ꓙꓵꓽ ꓢꓴ ꓥꓪꓽ ꓣꓳ ꓙꓳˍ ꓕꓯ ꓥꓪ ꓠꓴꓽ ꓕꓲ ꓣꓳ ꓟ ꓠꓬ ꓕꓲ ꓔꓴ ꓕꓲ ꓦ ꓒꓯꓼ ꓖꓶ ꓓꓴ ꓥ꓿ ꓪꓴꓸ ꓕꓲ ꓦꓬꓼ ꓠꓬꓲ ꓗꓪ ꓒꓴ ꓠꓬ ꓕꓲ ꓠꓬꓲ ꓪꓽ ꓟꓴ ꓟ ꓕꓲ ꓒꓯꓼ ꓥ꓿ ꓖꓳ ꓡꓱ ꓥ ꓟ ꓑꓶꓸ ꓓꓴ ꓕꓲ ꓔꓴ ꓕꓲ ꓦ ꓒꓯꓼ ꓖꓶ ꓓꓴ ꓥ꓿ ꓥꓪꓽ ꓣꓳ ꓟ ꓠꓬ ꓥꓪꓽ ꓔꓴ ꓥꓪꓽ ꓦ ꓒꓯꓼ ꓪ ꓡꓰˍ ꓥꓳ꓿ ꓢ-ꓟꓴ-ꓢꓳ ꓠ ꓢꓯꓼ ꓟꓬ ꓕꓱ ꓟ ꓣꓴ ꓔꓯꓹ ꓠꓹ ꓟ ꓥꓪ ꓠꓴꓽ ꓡꓯꓼ ꓒꓯꓹ ꓗꓪ ꓣꓴ ꓟꓶ ꓡꓰ ꓢꓲ ꓥꓪ ꓠꓴꓽ ꓠꓲꓹ ꓢꓯꓼ ꓟꓬ ꓟ ꓖꓴ ꓡꓰ ꓠꓹ ꓟ ꓠꓴ ꓬꓰ ꓐ ꓡ ꓠꓬ ꓕꓱ ꓡꓱ ꓥꓳ ꓐꓯˍ ꓟ ꓘꓶꓽ ꓫꓵꓽ ꓬꓰ ꓔ ꓐꓷ꓾ ꓙ ꓟꓳ ꓘꓶꓽ ꓬꓰ ꓔ ꓐꓷ꓿ ꓖꓳ ꓕꓯ ꓢ-ꓟꓴ-ꓢꓳ ꓠ ꓔꓯ ꓠꓬ ꓓꓶ-ꓡꓲ-ꓡ ꓡꓰ ꓗꓶꓸ ꓠꓬ ꓪ꓿ ꓮꓽ ꓟꓲ ꓫꓵꓻ ꓟꓲ ꓕꓲ ꓣꓳ ꓕꓲ ꓠꓯꓼ ꓡꓳ ꓒꓱ ꓗꓪ ꓙꓽ ꓟꓶ ꓡꓯꓸ ꓟ ꓠꓲ ꓗꓶꓸ ꓔꓯꓹ ꓬꓰ ꓟ ꓠꓲꓹ ꓟ ꓟꓽ ꓡꓶꓸ ꓢꓲꓽ ꓝꓮꓲ ꓓꓰ ꓖꓳ ꓓꓶ-ꓡꓲ-ꓡ ꓔꓯ ꓠꓵ ꓗꓽ ꓖꓰ ꓪ꓿ ꓬꓲ ꓟꓽ ꓓꓵꓽ ꓙꓽ ꓗꓪ ꓠꓬ ꓠꓯꓸ ꓧꓶꓸ ꓕꓯ ꓡꓰ ꓠꓲ ꓕꓲ ꓫꓵꓽ ꓡ ꓞꓳ ꓔꓯ ꓧꓪ ꓕꓽ ꓠꓽ ꓕꓱ ꓡꓱ ꓔꓲ ꓗ ꓡ ꓚꓬꓼ ꓐꓷ ꓡꓯ ꓟꓯꓸ ꓡꓯꓸ ꓛꓳ ꓢꓴ ꓔꓯ ꓢꓲ ꓠꓲꓹ ꓒꓴ ꓣꓳ ꓫꓬꓼ ꓐꓳ ꓫꓬꓼ ꓠꓲ ꓮ ꓟꓶ ꓖꓶ ꓕꓲ ꓕꓲ ꓫꓵꓽ ꓟ ꓔꓯ ꓔꓬ ꓟꓽ ꓬꓰ ꓗꓹꓳ꓿ ꓮ ꓡꓲ ꓠꓽ ꓟꓽ ꓓꓵꓽ ꓙꓽˍ ꓟ ꓟꓽ ꓓꓵꓽ ꓙꓽ ꓖꓪꓽ ꓠꓬꓲ ꓟꓽ ꓓꓵꓽ ꓙꓽ ꓖꓪꓽ ꓠꓬꓲ ꓢꓲ ꓧꓪ ꓟꓽ ꓑꓶꓸ ꓓꓴ ꓬꓲ ꓟꓶꓽ ꓗꓪ ꓠꓬ ꓢꓯꓼ ꓟꓬ ꓣꓳ ꓢꓴ ꓒꓬꓱꓼ ꓡꓳ꓿ ꓓꓶ-ꓡꓲ-ꓡ ꓠꓬ ꓢꓯꓼ ꓟꓬ ꓣꓳ ꓢꓴ ꓒꓬꓱꓼ ꓡ ꓕꓯ ꓣꓳ ꓞꓱ ꓫꓵꓽ ꓐꓴ ꓟ ꓓꓶ ꓩꓴ ꓡ ꓕꓽ ꓖꓽ ꓢꓯꓼ ꓟꓬ ꓟ ꓣꓳ ꓠꓽ ꓗꓷ ꓡꓰ ꓪ꓿ ꓕꓯ ꓠꓬ ꓪꓽ ꓠꓬꓲ ꓫꓵꓽ ꓔꓯ ꓬꓲ ꓫꓵꓽ ꓕꓲ ꓝꓮꓲ ꓡꓰ ꓓꓳ ꓝꓲ ꓟꓽ ꓓ꓿ ꓬꓲ ꓪꓽ ꓬꓲ ꓡꓲ ꓳ ꓡꓰ ꓐꓯˍ ꓣꓳ꓿ ꓫꓵꓽ ꓓꓳ ꓕꓽ ꓠꓬ ꓣꓳ ꓔꓯ ꓐꓯ ꓟꓴ ꓟ ꓡ ꓥ꓿ ꓖꓳ ꓠꓬꓲ ꓬꓲ ꓫꓵꓽ ꓟꓽ ꓓꓳ ꓡ ꓬꓰ ꓡꓯ ꓐꓯ꓿ ꓮꓸ ꓔꓳ ꓟ ꓛꓱꓸ ꓡꓰ ꓟ ꓛꓳ ꓠꓬ ꓢꓶꓽ ꓟ ꓠꓬꓲꓽ ꓐꓽ ꓡꓱꓸꓼ ꓗꓸ ꓩꓴ ꓕꓽ ꓢꓲ ꓠꓲ ꓕꓲ ꓠꓬꓲ ꓕꓲ ꓠꓬꓲ ꓡꓳ ꓙꓱ ꓙꓱ ꓡꓽ ꓕ ꓟ ꓕꓲ ꓪꓴꓸ ꓫꓵꓽ ꓟ ꓙ ꓙ ꓒꓴ ꓔꓲꓸ ꓓꓴ ꓟ ꓠꓯꓸ ꓖꓯ ꓪꓴꓸ ꓕꓽ ꓖꓯ ꓛꓲ ꓓꓴ ꓟꓽ ꓙꓳ ꓬꓰ ꓥ꓿ ꓖꓱ ꓡꓱ ꓖꓱ ꓡꓱ ꓖꓱ ꓡꓱ ꓡꓽ ꓕ ꓶ ꓠꓴ ꓟ ꓕꓱ ꓡꓱ ꓕꓲ ꓠꓬꓲ ꓕꓲ ꓠꓬꓲ ꓶ ꓠꓬ ꓝꓲ ꓮ ꓔꓯ ꓦ ꓟ ꓐꓯ ꓕꓲ ꓕꓶꓻ ꓩꓴ ꓐꓯ ꓟ ꓖꓪ ꓫꓸ ꓟꓴ ꓫꓸ ꓙꓵˍ ꓟ ꓐꓯ ꓖꓴ ꓟꓽ ꓓ ꓗꓪ ꓛꓲ ꓢ-ꓟꓴ-ꓢꓳ ꓠꓽ ꓕꓱ ꓡꓱ ꓗꓷ ꓡꓰ ꓟ ꓠꓬ ꓟꓽ ꓓꓵꓽ ꓙꓽ ꓖꓪꓽ ꓠꓬꓲ ꓟ ꓑꓶꓸ ꓓꓴ ꓥ ꓪ꓿ ꓪꓴ-ꓢ ꓡꓰ ꓐꓯ ꓟꓴ ꓫꓬꓹ ꓒ 13 ꓕꓱ 5 ꓝꓲꓸ ꓗꓪ ꓠꓬ ꓟ-ꓠꓴ-ꓪ ꓐꓴ ꓔꓯ ꓐꓯ ꓖꓶˍ ꓟ ꓠꓬ ꓠꓴ ꓤ ꓕꓱ ꓟ ꓠꓬ ꓩꓲ-ꓡꓲ-ꓫꓲ ꓡ ꓞꓳ ꓡꓯꓼ ꓒꓯꓹ ꓗꓪ ꓐꓰ ꓚꓬꓴ ꓙ ꓢꓴ ꓓꓽ ꓟ ꓬꓰ ꓝꓲˍ ꓥꓳ꓾ ꓬꓲ-ꓢꓷ-ꓡꓰ ꓔꓯ ꓧꓳꓽ ꓢꓴ ꓬꓰ ꓝꓲˍ ꓥꓳ ꓐꓰ ꓙ ꓟꓳ ꓔ ꓥ꓿ ꓖꓳ ꓡꓱ ꓥ ꓟꓲ ꓐꓯ ꓟꓴ ꓫꓬꓹ ꓒ 15 ꓕꓱ 20 ꓝꓲꓸ ꓗꓪ ꓐꓯ ꓕꓽ 20 ꓘꓳꓼ ꓮ ꓓꓲ ꓬꓲ ꓧꓪꓸ ꓒ ꓬꓰˍ ꓟ ꓬꓲ-ꓢꓷ-ꓡꓰ ꓡ ꓞꓳ ꓔꓯ ꓩꓲ-ꓡꓲ-ꓫꓲ ꓡꓯꓼ ꓒꓯꓹ ꓗꓪ ꓐꓰ ꓧꓳꓽˍ ꓟ 20 ꓘꓳꓼ ꓮ ꓐꓲ ꓮꓸ ꓫꓵ ꓮꓽ ꓔꓳ ꓡꓰ ꓞꓳꓹ ꓡꓰ ꓖꓴ ꓪ꓿ ꓮꓸ ꓫꓵ ꓪꓴꓸ ꓠꓬꓲ ꓥ ꓡ ꓟꓽ ꓓꓵꓽ ꓙꓽ ꓖꓪꓽ ꓠꓬꓲꓸ ꓠꓬꓲ ꓛꓳꓽ ꓕꓴ ꓡꓶ ꓔꓶ ꓙꓲꓽ ꓙꓲꓽ ꓗꓷ ꓡꓰˍ ꓟ ꓑꓶꓸ ꓓꓴ ꓒꓬꓱꓼ ꓡꓳ ꓫꓬꓹ ꓐꓷ ꓥ ꓪ꓿ ꓕꓱ ꓟ ꓡꓰ ꓟꓽ ꓞꓲ ꓢ-ꓚꓬ-ꓡꓲ-ꓬ ꓔꓯ ꓕꓲ ꓧꓪꓹ ꓓꓵꓽ ꓙꓽ ꓓꓴ ꓙꓳˍ ꓢꓲꓽ ꓥ꓿ ꓡꓴꓽ ꓘꓹ ꓕꓳ ꓶ 1 ꓕꓱ 18 ꓝꓲꓸ 20 ꓝꓲꓸ ꓗꓪ ꓛꓲ ꓡꓳꓸ ꓠꓬꓹ ꓕꓯ ꓢ-ꓚꓬ-ꓡꓲ-ꓬ ꓐꓯˍ ꓟ ꓖꓶ ꓠꓲ ꓧꓪꓽ ꓚꓱꓽ ꓗꓪ ꓚꓳꓸ ꓥꓳ ꓐꓯ ꓠꓬ ꓬꓲ ꓖꓶ ꓬꓲ ꓐꓯˍ ꓟ ꓖꓶ ꓜꓳꓽ ꓥ꓿ ꓮꓸ ꓫꓵ ꓪꓴꓸ ꓠꓬꓲ ꓥ ꓞꓳ ꓟꓳꓽ ꓟ 70 ꓘꓳꓼ ꓦꓲ ꓢꓲ ꓟ ꓟ 70 ꓘꓳꓼ ꓡꓳꓽ ꓡ ꓪ꓿ ꓬꓲ ꓠꓽ 89 ꓘꓳꓼ ꓡꓰ ꓙꓳ ꓡ ꓪ꓿ ꓪꓴꓸ ꓕꓽ ꓢꓲ ꓥ ꓥ ꓟꓶ ꓥ ꓟꓲ ꓟꓬ ꓘꓳ ꓠꓲ ꓘꓳ ꓚꓬ ꓑꓷ ꓡꓰ ꓟ ꓔꓶ ꓚꓳ ꓡ ꓢꓲ ꓠꓲ ꓢ-ꓚꓬ-ꓡꓲ-ꓬꓰꓳ ꓠꓴ ꓪꓽ ꓓꓰꓽˍ ꓟ ꓪꓴ-ꓢ ꓑ ꓙꓽ ꓗꓷꓳ꓿ ꓠꓬꓲꓸ ꓟꓲ ꓗꓪ ꓐꓰ ꓗꓳ ꓐꓴ ꓠꓴ ꓔꓯ ꓠꓬ ꓜꓽ ꓕꓲ ꓣꓳ ꓖꓶˍ ꓥꓳ꓿ ꓬꓲ ꓟꓲ ꓠꓬ ꓬꓳ-ꓦ ꓟꓲ ꓠ ꓗꓹ ꓡꓳ ꓐꓰ ꓐꓯ ꓩꓴ ꓡ ꓪ꓿ ꓢ-ꓚꓬ-ꓡꓲ-ꓬ ꓓꓵꓽ ꓙꓽˍ ꓕꓽ ꓠꓯ ꓕꓱ ꓟ ꓒꓬꓱꓼ ꓡ ꓟꓽ ꓓ꓿ ꓥꓪ ꓠꓽ 90 ꓘꓳꓼ 80 ꓘꓳꓼ ꓙꓳ ꓡꓰꓳ꓿ ꓮ ꓡꓲ ꓢꓲ ꓜꓽ ꓕꓲ ꓣꓳ ꓦꓵꓻ ꓡ ꓢꓰ ꓥꓪ ꓠꓴ ꓦꓲ ꓢꓲ ꓟ ꓥ ꓟꓲ 70 80 ꓘꓳꓼ ꓙꓳ ꓪ꓿ ꓮ ꓠꓯ ꓒꓬꓱꓼ ꓡ ꓟꓽ ꓓ꓿ ꓬꓲ ꓖꓶ ꓟꓽ ꓓꓵꓽ ꓙꓽ ꓖꓪꓽ ꓠꓬꓲ ꓞꓲ ꓐꓰ ꓣꓳ ꓫꓬꓼ ꓠꓯ ꓪ ꓟ ꓪꓴ-ꓢ ꓬꓲ ꓠꓬ ꓪꓴ-ꓢ ꓟꓲꓽ ꓬꓰ ꓢꓴ ꓥ ꓢꓲ ꓪꓴ-ꓢ ꓔꓯ ꓣꓱꓽ ꓙ ꓢꓴ ꓔꓲ ꓒ ꓓꓽ ꓟ ꓥ ꓪ꓿ ꓖꓳ ꓡꓱ ꓥ ꓟꓲ ꓮ ꓠꓯ ꓣꓳ ꓣꓱꓽ ꓙ ꓔꓬ ꓟ ꓣꓳ ꓦ ꓡꓱ ꓔꓬ ꓟ ꓪꓴ-ꓢ ꓠꓬ ꓮꓸ ꓫꓵˍ ꓟꓲ ꓬꓰ ꓐ ꓡ ꓥꓳ ꓐꓯˍ ꓟ ꓬꓲ ꓠꓯꓸꓼ ꓗꓪ ꓟꓽ ꓚꓱꓹ ꓬꓲꓼ ꓠꓬꓲ ꓟꓽ ꓓꓵꓽ ꓙꓽ ꓖꓪꓽ ꓠꓬꓲ ꓕꓲ ꓕꓶꓻ ꓧꓪꓽ ꓚꓱꓹ ꓗꓪ ꓔꓯ ꓓꓵꓽ ꓙꓽ ꓢꓲ ꓠꓲ ꓧꓪꓽ ꓖꓳ ꓓꓱ ꓚꓱꓹ ꓗꓪ ꓓꓵꓽ ꓙꓽ ꓢꓲ ꓒꓬꓱꓼ ꓡ ꓟꓽ ꓓ꓿ ꓕꓱ ꓟ ꓡꓰ ꓒꓬꓱꓼ ꓡ ꓠꓸ ꓢꓰꓽ ꓐꓯ ꓩꓴ ꓡ ꓔꓯ ꓕꓲ ꓕꓶꓻ ꓔꓲ ꓠꓲ ꓥꓪ ꓠꓬ ꓠꓴ ꓐꓱ ꓪꓴ-ꓢ ꓠꓲ ꓕꓱ ꓡꓱ ꓐꓯ ꓐꓯˍ ꓟ ꓑꓶꓸ ꓓꓴ ꓥꓪ ꓐꓯ ꓫꓵꓽ ꓡꓯ꓿ ꓠꓴ ꓥꓪ ꓪꓴ-ꓢ ꓐꓯ ꓘꓶ ꓔꓯ ꓟꓽ ꓠ ꓠꓹ ꓟ ꓑꓶꓸ ꓓꓴ ꓬꓳ-ꓦ ꓟꓽ ꓦꓵꓻ ꓡ ꓔ ꓑꓳꓸ ꓠꓴ ꓫꓸ ꓕꓱ ꓟꓽ ꓐꓲꓼ ꓡ ꓗꓷ ꓡꓰˍ ꓥꓳ ꓙꓳ꓿ ꓦ ꓐ ꓗꓴꓸ ꓟ ꓕꓲ ꓣꓳ ꓣꓳ ꓟ ꓦ ꓐ ꓞꓲ ꓟ ꓡꓰ ꓙꓳ ꓢꓲ ꓥ꓿ ꓕꓯ ꓠꓬꓲ ꓗꓪ ꓛꓲ ꓟ ꓠꓬ ꓟꓶ ꓥꓪ ꓡꓵꓸ ꓠ ꓡꓳ꓿ ꓕꓳ ꓶ ꓐꓳ ꓒꓲꓸ ꓧꓪ ꓠ ꓡꓳ꓿ ꓮꓸ ꓓꓲꓽ ꓫꓸ ꓙꓵˍ ꓟ ꓦꓬꓼ ꓠꓬꓲ ꓗꓳꓸ ꓪ ꓡꓰˍ ꓟ ꓠꓬ ꓢ ꓚꓬꓼ ꓡꓰ ꓬꓰˍ ꓥ ꓟꓲ ꓕꓲ ꓕꓶꓻ ꓟꓴꓽ ꓗꓪ ꓝꓲ ꓓꓴ ꓔꓯ ꓒꓳꓹ ꓩꓴˍ ꓟ ꓑꓶꓸ ꓓꓴ ꓒꓬꓱꓼ ꓡꓳ ꓫꓬꓼ ꓐꓷˍ꓿ ꓓꓵꓽ ꓙꓽ ꓖꓪꓽ ꓠꓬꓲ ꓚꓬꓼ ꓐꓯ ꓪꓴꓸ ꓡꓰˍ ꓟꓽ ꓗ ꓡꓰˍ ꓠꓯ ꓮ ꓡꓲ ꓖꓶ ꓪꓴ-ꓢ ꓠꓽ ꓬꓰ ꓐ ꓡꓳ ꓫꓬꓼ ꓪꓴ-ꓢ ꓐꓯ ꓕꓽ ꓠꓽ ꓥꓳ꓾ ꓪꓴ-ꓢ ꓐꓯ ꓘꓶ ꓔꓯ ꓮꓽ ꓙꓵ ꓠ ꓔ ꓥꓳ ꓐꓯ ꓠꓬ ꓪꓴꓸ ꓡꓰ ꓓꓵꓽ ꓙꓽ ꓖꓪꓽ ꓢꓴ ꓡꓰ ꓒꓳꓹ ꓚꓬꓼ ꓐꓯˍ꓿ ꓦ ꓐ ꓗꓴꓸ ꓟꓽ ꓞꓲ ꓟꓽ ꓟ ꓫꓸ ꓙꓵ ꓟꓽ ꓛꓵ꓿ ꓖꓳ ꓡꓱ ꓥ ꓟꓲ ꓟꓽ ꓓꓵꓽ ꓙꓽ ꓖꓪꓽ ꓠꓬꓲ ꓡꓯꓼ ꓕꓱ ꓡꓱ ꓗꓷ ꓡ ꓐꓷ ꓐꓰ ꓢꓷ ꓪ ꓓꓻ ꓥ꓿ ꓥ ꓡꓳ ꓬꓲꓼ ꓤ ꓠꓬꓲ ꓤ ꓐꓴ ꓐꓯ ꓠꓲꓹ ꓫꓵˍ ꓟ ꓠꓬ ꓠꓬꓲꓸ ꓟꓲ ꓣꓳ ꓥ ꓟꓲ ꓕꓱ ꓡꓱ ꓥꓳ꓿ ꓘꓳ ꓪꓴꓸ ꓘꓳ ꓪꓴꓸ ꓬꓲ ꓦ ꓐ ꓬꓲ ꓪꓴꓸ ꓕꓲ ꓟ ꓬꓲ ꓪꓴꓸ ꓕꓲ ꓠꓽ ꓕꓱ ꓟ ꓠꓯꓸꓼ ꓗꓪ ꓣꓳ ꓮꓸ ꓫꓵ ꓬꓰ ꓠ ꓔ ꓥ ꓟꓲ ꓬꓲ ꓜꓲ ꓐꓰ ꓓꓵꓽ ꓙꓽ ꓖꓪꓽ ꓠꓬꓲ ꓢꓲ ꓬꓰ ꓠꓹ ꓟ ꓕꓱ ꓡꓱ ꓢꓯꓼ ꓖꓶ ꓫꓵꓽ ꓥ꓿ ꓕꓲ ꓧꓪꓹ ꓕꓲ ꓧꓪꓹ ꓓꓵꓽ ꓙꓽ ꓕꓽ ꓟꓯꓸ ꓐ ꓟ ꓕꓲ ꓦꓬꓼ ꓙꓳ ꓓꓳ ꓡ ꓢꓲ ꓠꓲ ꓙꓳ ꓟ ꓗꓪ ꓩꓴ ꓓꓴ ꓥ꓿ ꓐꓯ ꓠꓴ ꓟ ꓕꓲ ꓧꓪꓹ ꓕꓲ ꓧꓪꓹ ꓓꓵꓽ ꓙ ꓟꓯꓸ ꓬꓲ ꓡꓳ ꓑ ꓟ ꓔꓯ ꓐꓯ ꓧꓳ ꓡ ꓕꓽ ꓣꓳ ꓗꓷ ꓗꓹ ꓟꓽ ꓛꓵꓽ ꓕꓽ ꓪꓴꓸ ꓗꓪ ꓬꓰ ꓠꓲꓹ ꓟꓽ ꓫꓵ꓿ ꓕꓲ ꓠꓬꓲꓽ ꓧꓪꓹ ꓑꓱꓹ ꓧꓳ ꓠꓬ ꓮ ꓡꓲ ꓕꓲ ꓮꓸ ꓗꓪ ꓩꓴ ꓓꓴ ꓥ꓾ ꓠꓬꓲ ꓗꓪ ꓩꓴ ꓓꓴ ꓥ꓿ ꓬꓲ ꓔꓲ ꓗꓪ ꓠꓬꓹ ꓠꓲ ꓮꓸ ꓫꓵ ꓒꓴ ꓟꓽ ꓗꓪ ꓡ꓾ ꓮꓴ-ꓢꓲ-ꓣꓲ-ꓬ ꓗꓪ ꓙꓰ ꓓꓴ ꓥ꓾ ꓥ ꓠꓬ ꓘꓯ-ꓠ-ꓓ ꓗꓪ ꓙꓰ ꓓꓴ ꓥ꓿ ꓕꓲ ꓡꓰ ꓠꓽ ꓕꓲ ꓡꓰ ꓚꓴꓽ ꓬꓰ ꓟ ꓓꓶꓽ ꓠꓬ ꓠꓴ ꓙꓲ ꓙꓲ ꓓꓵꓽ ꓙ ꓖꓪꓽ ꓠꓬꓲ ꓢꓲ ꓖꓳ ꓗꓪ ꓖꓰ ꓕꓽ ꓠꓬ ꓕꓲ ꓡꓰ ꓗꓷ ꓡ ꓠ ꓔ ꓥꓪ ꓔꓯ ꓙꓱ ꓠꓽ ꓔꓶ ꓙꓳ ꓣꓳ ꓡ ꓢꓴ ꓟ ꓕꓲ ꓣꓳ ꓟ ꓙꓳˍ ꓥ꓿ ꓪꓴꓸ ꓗꓪ ꓥꓪ ꓫꓵꓽ ꓥꓪ ꓪꓴꓽ ꓕꓱ ꓗꓪ ꓙꓳˍ ꓥ꓿ ꓬꓲ ꓕꓳ ꓡ ꓢ ꓠ ꓐꓽ ꓟ ꓕꓱ ꓗꓪ ꓙꓳˍ ꓥ꓿ ꓕꓲ ꓡꓲ ꓥ ꓠꓬꓲ ꓡꓲ ꓥ ꓖꓳ ꓡꓱ ꓥ ꓖꓳ ꓗꓪ ꓛꓲ ꓕꓯ ꓠꓯ ꓥꓪ ꓟꓲꓽ ꓟꓽ ꓪꓸ ꓕꓲ ꓝꓲꓸ ꓟ ꓖꓶ ꓠꓲ ꓥꓪ ꓔꓬ ꓖꓴ ꓕꓲ ꓘꓴꓸ ꓔꓯ ꓙꓳˍ ꓢꓲꓽ ꓥ ꓐꓯ ꓠ ꓔ꓿ ꓬꓲ ꓛꓳꓽ ꓒꓯꓹ ꓠꓴ ꓔꓯ ꓟꓲꓽ ꓟ ꓕꓱ ꓗꓪ ꓕꓲ ꓟ ꓙꓳˍ ꓥ ꓠꓲ ꓞꓹ ꓡꓯꓹ ꓐꓯ꓿ ꓳ ꓡꓱ ꓫꓵꓽ ꓗꓪ ꓬꓲ ꓜꓲ ꓐꓰ ꓓꓵꓽ ꓙꓽ ꓖꓪꓽ ꓠꓬꓲ ꓢꓲ ꓠꓲ ꓟꓲꓽ ꓟ ꓬꓰ ꓪꓴꓸ ꓕꓽ ꓠꓽ ꓠꓲ ꓪꓴ-ꓢ ꓠꓲ ꓠꓬ ꓣꓳ ꓔꓯ ꓠꓬ ꓩꓴ ꓡꓰ ꓐꓰ ꓕꓲ ꓮꓸ ꓖꓴ ꓡꓰ ꓐꓰ ꓙꓵꓻ ꓠꓲꓹ ꓙꓳ ꓐꓯˍ ꓟ ꓠꓬ ꓓꓵꓽ ꓙ ꓟꓲꓹ ꓠꓬꓲ ꓡ ꓠꓬꓲ ꓓꓵꓽ ꓙ ꓠꓬꓲ ꓢꓲ ꓠꓲ ꓟꓲꓽ ꓟ ꓬꓰ ꓐꓯˍ ꓟ ꓬꓲ ꓟꓸ ꓟꓲꓽ ꓥ꓿ ꓣꓳ ꓓꓵꓽ ꓙ ꓪ ꓡꓰ ꓙꓵꓽ ꓤ ꓙꓵꓽ ꓬꓰ ꓡ ꓕꓯ ꓗꓹ ꓟꓲ ꓟꓽ ꓜꓳꓽ ꓡ꓿ ꓖꓳ ꓡꓱ ꓠꓬꓲ ꓛꓳꓽ ꓒꓯꓹ ꓛꓳꓽ ꓤ ꓔꓯ ꓥ ꓟꓲ ꓢꓷꓸ ꓢꓴ ꓗꓳꓸ ꓢꓴ ꓔꓯ ꓥ ꓟꓲ ꓮꓽ ꓙꓵ ꓠꓬꓲ ꓟ ꓔꓯ ꓥ ꓟꓲ ꓖꓪ ꓙꓱ ꓡꓯꓽ ꓘꓳ ꓕꓲ ꓧꓪꓹ ꓕꓲ ꓧꓪꓹ ꓓꓵꓽ ꓙꓽˍ ꓕꓯ ꓔꓯ ꓥꓳꓽ ꓕꓲ ꓟ ꓐꓯ ꓗꓹ ꓕꓽ ꓕꓱ ꓡꓱ ꓓꓵꓽ ꓙꓽ ꓓꓴ ꓙꓳˍ꓿ ꓜꓽ ꓖꓴ ꓜꓯꓸ ꓜꓽ ꓟꓶ ꓡꓯꓸ ꓦꓬꓼ ꓠꓬꓲ ꓗꓪ ꓦꓲ ꓢꓲ ꓒꓽ ꓦꓲ ꓢꓲ ꓟ ꓬꓰ ꓠꓹ ꓟ ꓐꓱ ꓠꓴ ꓓꓵꓽ ꓙꓽ ꓞꓷꓹ ꓔ ꓕꓯ ꓠꓴ ꓙꓳ ꓙꓳ ꓘꓳ ꓫꓱ ꓫꓱ ꓕꓽ ꓓꓵꓽ ꓙꓽ ꓞꓷꓹ ꓐꓯ ꓓꓴ ꓟ ꓕꓱ ꓡꓱ ꓢꓯꓼ ꓖꓶ ꓠꓲꓹ ꓫꓵˍ ꓥ꓿ ꓜꓽ ꓟꓶ ꓜꓽ ꓟ ꓬꓲ ꓕꓲ ꓛꓱꓽ ꓗꓪ ꓬꓲ ꓮꓽ ꓙꓵ ꓬꓲ ꓠꓬꓲ ꓤ ꓬꓲ ꓬꓲ ꓠꓬꓲ ꓟ ꓬꓲ ꓫꓵꓹ ꓪꓳꓼ ꓔꓯ ꓮꓽ ꓚꓵꓹ ꓐꓰ ꓢꓷꓸ ꓝꓲ꓿ ꓜꓽ ꓕꓲ ꓛꓱꓽ ꓗꓪ ꓟꓲ ꓝꓲ ꓝꓲ ꓟꓳꓻ ꓟꓳꓻ ꓕꓳ ꓕꓳ ꓕꓲ ꓕꓲ ꓖꓪ ꓙꓱ ꓡꓯꓽ ꓘꓳ ꓠꓬꓲ ꓜꓳꓽ ꓡ ꓠ ꓔ ꓟꓽ ꓜꓳꓽ ꓡ ꓠ ꓔ ꓟ ꓥ ꓟꓲ ꓕꓱ ꓡꓱ ꓣꓳ ꓓꓰ ꓘꓳ ꓘꓳ ꓠꓯꓸ ꓠꓯꓸ ꓓꓰ ꓠꓴ ꓠꓴ ꓪꓽ ꓢꓲ ꓠꓲ ꓐꓯ ꓢ ꓬꓰ ꓟ ꓞꓰꓹ ꓗꓷ ꓕꓽ ꓢꓲ ꓠꓲ ꓣꓳ ꓠꓽ ꓛꓬꓻ ꓡꓰ ꓛꓬꓻ ꓟꓽ ꓠ꓿ ꓪꓴꓸ ꓡꓰ ꓘꓶꓽ ꓡ ꓘꓴ ꓥ꓿ ꓪꓴꓸ ꓡꓰ ꓮꓸ ꓫꓵ ꓗꓪ ꓥ ꓟꓲ ꓕꓱ ꓡꓱ ꓕꓱ ꓟ ꓠꓽ ꓕꓱ ꓡꓱ ꓔꓳ ꓫꓵꓽ ꓥ꓿ ꓐꓯ ꓓꓴ ꓟ ꓔꓯ ꓢꓲ ꓕꓲ ꓫꓵꓽ ꓫꓵꓽ ꓗꓪ ꓪꓴꓸ ꓡꓰ ꓓꓵꓽ ꓙꓽ ꓖꓪꓽ ꓠꓬꓲ ꓢꓲ ꓠꓲ ꓟꓲꓽ ꓟ ꓬꓰ ꓕꓯ ꓠꓬ ꓫꓴꓻ ꓡꓰ ꓚꓱꓹ ꓠꓽ ꓟꓽ ꓙꓳ꓿ ꓓꓯ ꓙꓰ ꓚꓱꓹ ꓧꓪꓸ ꓡꓰ ꓚꓱꓹ ꓓꓰꓽ ꓥ꓿ ꓣꓳ ꓕꓲ ꓣꓳˍ ꓡꓰ ꓓꓵꓽ ꓙꓽ ꓢꓲ ꓠꓲ ꓢꓳꓹ ꓔꓯ ꓖꓶ ꓟꓽ ꓐꓯ ꓟꓸ ꓖꓶ ꓕꓲ ꓣꓳˍ ꓡꓰ ꓓꓵꓽ ꓙꓽ ꓢꓲ ꓠꓲ ꓓꓵꓽ ꓙꓽ ꓞꓷꓹ ꓗꓷ ꓢꓲ ꓟꓲꓽ ꓬꓰˍ ꓥꓳ ꓐꓯ ꓠꓬ ꓫꓴꓻ ꓡꓰ ꓡ꓿ ꓪꓴꓸ ꓕꓯ ꓠꓬ ꓐꓬ ꓡꓰ ꓡ ꓚꓱꓹ ꓖꓳ ꓡꓱ ꓥ ꓟꓲ ꓟꓽ ꓓ ꓟꓸ ꓠ ꓔ ꓟ ꓠꓬ ꓪꓴ-ꓢ ꓔꓯ ꓥ꓿ 2 ꓢ-ꓟꓴ-ꓬꓲ ཐོ ꓶ 1 ꓕꓱ 1 ꓝꓲꓸ ꓗꓪ ꓡꓳꓸ ꓠꓬ ꓕꓯ ꓢꓳ-ꓡꓳ ꓖꓶ ꓫꓵꓻꓳ꓾ ꓬꓳ-ꓠ-ꓔ ꓖꓶ ꓫꓵꓻꓳ꓾ ꓬꓲ-ꓢꓷ-ꓡꓰ ꓔꓯ ꓧꓳꓽ ꓢꓴ ꓟꓽ ꓙꓳ ꓡꓰꓳ꓿ ꓪꓴꓸ ꓕꓯ ꓪꓴ-ꓢ ꓔꓯ ꓠ ꓠꓬꓲˍ ꓟ ꓠꓬ ꓓ-ꓪꓵ ꓡꓰ ꓐꓯˍ ꓟ ꓠꓬ ꓬꓲ ꓧꓳꓽ ꓧꓪ ꓪꓴ-ꓢꓺꓳ꓾ ꓮ ꓟꓶ ꓠꓽ ꓠꓲ ꓬꓲ-ꓢꓷ-ꓡꓰ ꓔꓯ ꓧꓳꓽ ꓢꓴ ꓟꓽ ꓙꓳ ꓡꓰꓳ ꓡꓰ꓿ ꓮ ꓡꓲ ꓬꓲ ꓐꓯ ꓥꓪ ꓠꓬ ꓬꓴ-ꓔ ꓟꓵꓽ ꓡꓳ ꓒꓱ ꓕꓲ ꓟ ꓟ ꓗꓪ ꓡꓽ ꓬꓲ ꓢꓲ ꓠꓲ ꓔꓬ ꓬꓲ ꓠꓯꓹ ꓡ ꓐꓰ ꓪꓴ-ꓢ ꓔꓯ ꓠ ꓠꓬꓲ ꓪ꓿ ꓕꓱ ꓡꓱ ꓠ ꓠꓬꓲ ꓕꓯ ꓪꓴ-ꓢ ꓡꓰ ꓐꓯ ꓠꓬ ꓔꓬ ꓬꓲ ꓡꓽ ꓬꓲ ꓐꓯꓳ꓿ ꓓ-ꓪꓵ ꓔꓯ ꓕꓱ ꓡꓱ ꓐꓯ ꓪ꓿ ꓕꓱ ꓟ ꓠꓬ 2 ꓢ-ꓟꓴ-ꓬꓲ 1 ꓕꓱ 1 ꓝꓲꓸ ꓗꓪ ꓖꓳ ꓡꓱ ꓐꓳ ꓔ꓿ ꓖꓳ ꓡꓱ ꓗꓷ ꓡꓰ ꓕꓯ ꓮ ꓥ ꓪꓴ-ꓢ ꓪꓴꓸ ꓡꓰ ꓐꓯ ꓮ ꓡꓲ ꓕꓲ ꓡꓳ ꓒꓱ ꓗꓪ ꓔꓬ ꓐꓯ ꓐꓯ ꓢꓴ ꓪ꓿ ꓪꓴꓸ ꓡꓰ ꓐꓯ ꓧꓶ-ꓐꓴ-ꓠ ꓡꓳ ꓒꓱ ꓗꓪ ꓔꓬ ꓬꓲ ꓐꓯ꓿ ꓧꓶ-ꓐꓴ-ꓠ ꓡꓳ ꓒꓱ ꓗꓪ ꓫꓵꓽ ꓘꓳꓼ ꓓ-ꓪꓵ ꓠꓬ ꓪ ꓔꓲ ꓣꓱꓽ ꓓꓴ ꓟ ꓥ ꓪ꓿ ꓙꓱ-ꓣꓴ-ꓢ-ꓡꓱ ꓗꓪ 33 ꓘꓳꓼ ꓣꓱꓽ ꓓꓴ ꓟ ꓥ ꓪ꓿ ꓓ-ꓪꓵ ꓠꓬ ꓒꓬꓱꓼ ꓡ ꓠ ꓗꓹ ꓟ ꓫꓵꓽ ꓪ ꓙꓵꓻ ꓔꓯ ꓟꓽ ꓬꓰ ꓕꓯ ꓡꓰ ꓟꓽ ꓧꓶꓸ ꓕꓯ ꓡꓰ ꓪꓴ-ꓢ ꓔꓯ ꓓꓽ ꓪꓴꓸ ꓡꓯꓼ ꓙꓱ ꓢꓲ ꓠꓲ ꓟꓲꓽ ꓟ ꓬꓰ ꓐꓷ꓿ ꓖꓳ ꓡꓱ ꓥ ꓟ ꓑꓶꓸ ꓓꓴ ꓬꓲ ꓜꓶꓻ ꓦꓬꓼ ꓠꓬꓲ ꓠꓯꓸꓼ ꓗꓪ ꓟꓲ ꓬꓲ ꓖꓳ ꓡꓱ ꓮꓽ ꓘꓶꓹ ꓮ ꓡꓲ ꓜꓳꓽ ꓡ ꓓꓴ ꓟ ꓕꓱ ꓟ ꓑꓶꓸ ꓓꓴ ꓥ꓿ ꓙꓵꓽ ꓤ ꓙꓵꓽ ꓛꓳꓽ ꓕꓴ ꓡꓰ ꓕꓴ ꓥꓪ ꓓꓵꓽ ꓙˍ ꓟ ꓓꓰꓽ ꓜꓳꓽ ꓥ꓿ ꓠꓴ ꓡꓰ ꓐꓯ ꓡꓰ ꓐꓯ꓾ ꓮꓽ ꓐꓽ ꓡꓰ ꓐꓯ ꓡꓰ ꓐꓯ꓾ ꓮ ꓟ ꓡꓰ ꓐꓯ ꓡꓰ ꓐꓯ꓾ ꓢ-ꓟꓴ-ꓢꓳ-ꓠ ꓡꓰ ꓐꓰ ꓡꓱꓼ ꓗꓹ ꓖꓰ ꓥꓳ ꓐꓯ ꓥꓳ ꓐꓯ ꓠꓯꓼ ꓠꓲ ꓜꓶꓻ ꓟ ꓠꓲ ꓓꓴ ꓓꓴ ꓕꓲ ꓡꓱꓼ ꓡ ꓠꓹ ꓥ ꓟ ꓑꓶꓸ ꓓꓴ ꓣꓳ ꓕꓲ ꓠꓱ ꓙꓳ ꓢꓴ ꓔꓯ ꓟꓲ ꓖꓪ ꓙꓱ ꓡꓯꓽ ꓘꓳ ꓔꓬ ꓚꓱꓹ ꓙꓳ ꓚꓱꓹ ꓒꓴ ꓧꓪ ꓡꓳ ꓧꓪ ꓚꓱꓹ ꓥ ꓟꓲ ꓬꓲ ꓖꓳ ꓡꓱ ꓖꓪ ꓙꓱ ꓖꓪ ꓟꓴ ꓢꓲ ꓠꓲ ꓢꓳ ꓠꓲ ꓚꓳ ꓬꓲ ꓖꓶ ꓡ ꓟ ꓔꓯ ꓟꓲ ꓣꓳ ꓠ ꓔ ꓟ ꓣꓳ ꓘꓳ ꓣꓴ ꓠ ꓔ ꓟ ꓘꓳ ꓣꓴ ꓢꓲ ꓠꓲ ꓕꓱ ꓡꓱ ꓟꓽ ꓓ ꓟ ꓪꓴ-ꓢ ꓔꓯ ꓡꓯꓼ ꓙꓱ ꓪꓴ-ꓢ ꓥꓪ ꓡꓰ ꓬꓰ ꓐꓯ ꓙꓰ ꓐꓯ ꓕꓽ ꓙꓰ ꓐꓯ ꓮ ꓡꓲ ꓗꓹ ꓘꓳˍ ꓡ ꓐꓯˍ ꓟ ꓪꓴ-ꓢ ꓔꓯ ꓡꓯꓼ ꓙꓱˍ ꓕꓯ ꓳꓸ ꓟ ꓠꓬ ꓣꓳ ꓘꓳˍ ꓡꓰ ꓚꓱꓹ ꓥ꓿ ꓓꓵꓽ ꓙꓽ ꓖꓪꓽ ꓠꓬꓲ ꓐꓯˍ ꓟ ꓠꓬ ꓖꓳ ꓡꓱ ꓥꓳ꓿ ꓖꓳ ꓡꓱ ꓥ ꓟꓲ ꓟꓽ ꓓꓵꓽ ꓙꓽ ꓖꓪꓽ ꓠꓬꓲˍ ꓐꓯ ꓠꓬ ꓕꓲ ꓑꓹ ꓙꓰ ꓐꓯ ꓠꓬ ꓢꓳꓸ ꓙꓰ ꓠꓬꓲ ꓐꓹ ꓙꓰ ꓙꓰ ꓣꓳ ꓓꓵꓽ ꓙꓽ ꓞꓷꓹ ꓔ ꓟ ꓮ ꓡꓲ ꓜꓳꓽ ꓟꓽ ꓜꓳꓽ ꓪ ꓚꓬꓹ ꓟꓽ ꓠ ꓡꓯꓼ ꓟꓲ ꓡꓽ ꓟꓽ ꓠ ꓗꓪ ꓛꓲˍ ꓟꓲ ꓗꓷ ꓡꓶꓽ ꓡ ꓘꓴ ꓥ꓿ ꓪꓰ ꓠꓬꓲ ꓠꓬꓲꓸ ꓟꓲ ꓪꓴ-ꓢ ꓤ ꓠꓱ ꓐꓴ ꓠꓬ ꓮꓸ ꓫꓵ ꓬꓰ ꓗꓪ ꓥ ꓟꓲ ꓧꓪꓽ ꓖꓳ ꓓꓱ ꓚꓱꓹ ꓗꓪ ꓥ ꓟꓲ ꓦ ꓚꓱꓹ ꓗꓪ ꓥ ꓟꓲ ꓓꓵꓽ ꓙꓽ ꓖꓪꓽ ꓢꓲ ꓠꓬꓲ ꓣꓳ ꓟꓲꓽ ꓬꓰ ꓡꓯ ꓐꓰ ꓟꓸ ꓟꓲ ꓓꓽ ꓟ ꓠꓬ ꓕꓱ ꓗꓪ ꓛꓲ ꓐꓯ ꓢꓲ ꓠꓽ ꓢꓲ ꓓꓴ ꓥ ꓪ꓿